ꓙꓲ-ꓢꓴ ꓔꓯ ꓧꓪ ꓧꓪ꓿ ꓢꓲ ꓒꓽ ꓢ ꓠꓬꓲ ꓟꓶꓽ ꓘꓶꓽ ꓗꓪ ꓝꓮꓲ ꓕꓲ ꓧꓪꓹ ꓣꓳ ꓕꓲ ꓠꓲꓹ ꓕꓲ ꓪꓺꓼ ꓐꓰ ꓪꓴ-ꓢ ꓦꓲ ꓗꓪ ꓣꓳ ꓜꓲꓼ ꓡꓯꓽ ꓘꓳ ꓢꓲ ꓪꓴ-ꓢ ꓔꓯ ꓫꓱꓸ ꓖꓶ ꓪˍ ꓟ ꓬꓲ ꓔꓯ ꓪꓴꓸ ꓓꓵ ꓕꓱꓼ ꓪˍ ꓟ ꓬꓲ ꓐꓰ ꓙꓻ ꓡꓯꓽ ꓘꓳ ꓪˍ ꓟ ꓬꓲ ꓠꓯꓸꓼ ꓗꓪ ꓢꓲ ꓡꓲ ꓐꓰ ꓔꓬ ꓪˍ ꓟ ꓬꓲ ꓙꓲꓽ ꓣꓳ ꓕꓱ ꓡꓰ ꓪˍ ꓟ ꓑꓶꓸ ꓓꓴ ꓠꓬꓲ ꓓ-ꓪꓴ ꓐꓹ ꓐ ꓪꓴ-ꓢ ꓔꓯ ꓫꓸ ꓟꓳ ꓐꓰ ꓕꓱ ꓡꓰ ꓐꓯ ꓠꓲꓹ ꓫꓵˍ ꓡꓳ꓿ ꓮ ꓡꓲ ꓠꓬꓲ ꓕꓲ ꓗꓪ ꓜꓲꓽ ꓛꓲ ꓡ ꓢꓴ ꓮꓽ ꓙꓵ ꓔꓯ ꓖꓶ ꓕꓲ ꓗꓪ ꓚꓳ ꓕꓲ ꓣꓳ ꓡꓰ ꓕꓲ ꓣꓳ ꓔꓯ ꓒꓵꓽˍ ꓥꓳ ꓐꓯ ꓓꓴ ꓟ ꓬꓲ ꓪꓴꓸ ꓖꓳ ꓡꓱ ꓐꓯ ꓠꓲꓹ ꓫꓵˍ ꓡꓳ꓿ ꓖꓳ ꓡꓱ ꓠꓬꓲ ꓣꓳ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓣꓳ ꓕꓲ ꓡꓰꓸꓼ ꓐꓰ ꓓꓴꓽ ꓙꓽ ꓠꓬꓲ ꓢꓲ ꓠꓬꓲ ꓮ ꓔꓲꓸ ꓖꓳ ꓡꓰ ꓢꓳ ꓙ ꓡꓯꓽ ꓘꓳ ꓢꓯꓼ ꓖꓶ ꓡꓯꓽ ꓘꓳ ꓠꓲꓹ ꓫꓵˍ ꓟ ꓠꓬ ꓓꓳ ꓙꓰ ꓕꓳ ꓶ 20 ꓕꓱ ꓟ 6 ꓝꓲꓸ ꓗꓪ ꓣꓱꓽ ꓢꓲ ꓠꓬꓲ ꓣꓳ ꓪꓴ-ꓢ ꓐꓯ ꓘꓶꓽ ꓔꓯ ꓕꓲ ꓡꓰꓸꓼ ꓐꓰ ꓣꓳ ꓓꓴꓽ ꓙꓽ ꓠꓬꓲ ꓡꓯ꓿ ꓮꓽ ꓙꓵ ꓟ ꓪꓴꓸ ꓗꓪ ꓕꓲ ꓗꓪ ꓐꓰ ꓵ ꓩꓴ ꓡ ꓠꓲꓹ ꓣꓳ ꓚꓲ ꓛꓬ ꓕꓳ ꓶ ꓔꓯ ꓡꓳꓸ ꓠꓬꓲ ꓓꓴ ꓬꓰ ꓡꓯ꓿ ꓥꓪ ꓔꓯ ꓠꓲꓹ ꓠꓴ ꓢꓲ ꓥꓪ ꓕꓵꓼ ꓪ ꓒꓵꓽ ꓛꓳ ꓢꓴ ꓔꓯ ꓠꓬ ꓬꓲ ꓔꓴ ꓜꓶꓻ ꓗꓪ ꓛꓲ ꓥꓪ ꓠꓲꓹ ꓙꓽ ꓟꓬ ꓗꓪ ꓟ ꓟꓳꓸ ꓖꓶˍ ꓥꓳ꓿ ꓮ ꓟꓯ꓿ ꓟꓸ ꓟꓲ ꓕꓱ ꓟ ꓗꓪ ꓐꓰ ꓮ ꓔꓲꓸ ꓖꓳ ꓡꓱ ꓣꓳ ꓓꓴꓽ ꓙꓽ ꓠꓲꓹ ꓫꓵˍ ꓟ ꓕꓲ ꓡꓰꓸꓼ ꓐꓰ ꓖꓳ ꓡꓱ ꓮ ꓔꓲꓸ ꓖꓳ ꓡꓱ ꓢꓯꓼ ꓖꓶ ꓡꓯꓽ ꓘꓳ ꓠꓲꓹ ꓫꓵˍ ꓟ ꓠꓬ ꓒꓵꓽ ꓛꓳ ꓐꓯˍ ꓟ ꓖꓳ ꓕꓲ ꓘꓶꓸ ꓟꓸ ꓟꓲ ꓕꓲ ꓟꓳꓼ ꓣꓴ ꓢꓲ ꓠꓬꓲ ꓮ ꓔꓲꓸ ꓖꓳ ꓡꓱ ꓢꓯꓼ ꓖꓶ ꓡꓯꓽ ꓘꓳ ꓠꓲꓹ ꓫꓵˍ ꓥ꓿ ꓒꓵꓽ ꓛꓳ ꓖꓳ ꓡꓱ ꓠꓬꓲ ꓒꓵꓽ ꓛꓳ ꓐꓯˍ ꓟ ꓔꓯ ꓓꓴꓽ ꓙꓽ ꓠꓬꓲˍ ꓕꓯ ꓒꓵꓽ ꓐꓯˍ ꓟ ꓕꓱ ꓟ ꓠꓬ ꓞꓳ ꓒꓵꓽˍ ꓟ ꓥꓳ꓿ ꓮꓽ ꓘꓶꓸ ꓒꓵꓽˍ ꓟ ꓢꓪꓸ ꓔ ꓟ ꓖꓳ ꓡꓱ ꓠꓬꓲ ꓕꓲ ꓣꓳ ꓛꓳ ꓕꓲ ꓣꓳ ꓞꓳ ꓒꓵꓽ ꓡꓯꓽ ꓘꓳˍ ꓟ ꓐꓯ ꓡꓰ ꓐꓯˍ ꓟ ꓥ꓿ ꓒꓵꓽ ꓐꓯˍ ꓟ ꓕꓲ ꓘꓶꓽ ꓟ ꓠꓬ ꓖꓳ ꓡꓱ ꓓꓴꓽ ꓙꓽ ꓛꓲ ꓡ ꓥ꓿ ꓝꓮꓲ ꓕꓲ ꓟ ꓛꓳ ꓐꓯˍ ꓟ ꓔꓯ ꓣꓳ ꓓꓴꓽ ꓙꓽ ꓠꓬꓲ ꓕꓯ ꓠꓬ ꓛꓳˍ ꓟ ꓕꓱ ꓟ ꓠꓬ ꓠ ꓠꓹ ꓟ ꓥ ꓡꓳ꓿ ꓠ ꓡꓳꓽˍ ꓟ ꓥ ꓡꓳ꓿ ꓮꓽ ꓙꓵ ꓟ ꓗꓪ ꓔ ꓩꓴ ꓐꓯ ꓠꓬ ꓒꓵꓽ ꓛꓳˍ ꓟ ꓥ꓿ ꓖꓳ ꓡꓱ ꓠꓬꓲ ꓒꓵꓽˍ ꓟ ꓗꓪ ꓐꓰ ꓛꓳ ꓛꓳˍ ꓟ ꓗꓪ ꓐꓰ ꓠ ꓠꓹ ꓠ ꓠꓹ ꓢꓲ ꓠꓲ ꓒꓵꓽ ꓛꓳˍ ꓟ ꓥꓳ ꓐꓯ ꓠꓴ ꓟ ꓟꓸ ꓟꓲ ꓕꓱ ꓡꓱ ꓡꓳꓸ ꓟꓳˍ ꓥ꓿ ꓖꓳ ꓡꓱ ꓠꓬꓲ ꓢꓲ ꓫꓬ ꓕꓳ ꓗꓪ ꓣꓳ ꓡꓳꓸ ꓠꓬꓲ ꓕꓯ ꓢꓲ ꓫꓬ ꓕꓳ ꓗꓪ ꓙꓳˍ ꓟ ꓮꓽ ꓚꓵ ꓡꓱꓸ ꓠꓬ ꓣꓳ ꓒꓵꓽ ꓛꓳ ꓠ ꓔ ꓟ ꓚꓱꓹ ꓡꓰ ꓥ꓿ ꓥ ꓟ ꓥ ꓒꓵꓽ ꓛꓳ ꓠꓬ ꓕꓱ ꓡꓱ ꓫꓵꓽ ꓒꓬꓱꓼ ꓡ ꓥꓳ꓾ ꓟꓽ ꓒꓵꓽ ꓛꓳ ꓠꓬ ꓕꓱ ꓡꓱ ꓫꓵꓽ ꓒꓬꓱꓼ ꓡ ꓥꓳ ꓐꓯˍ ꓟ ꓠꓬꓲꓽ ꓫꓵꓽ ꓮꓽ ꓑꓹ ꓐꓰ ꓮꓽ ꓠꓳꓸ ꓥ꓿ ꓐꓳˍ ꓐꓰ ꓮꓸ ꓫꓵ ꓥ ꓡꓳꓸ ꓥ꓿ ꓕꓱ ꓡꓱ ꓠꓬꓲꓽ ꓫꓵꓽ ꓕꓱ ꓡꓱ ꓡꓳꓸ ꓟꓳˍ ꓥ ꓢꓲ ꓬꓰ ꓕꓳ ꓗꓪ꓿ ꓖꓳ ꓟ ꓑꓳꓸ ꓠꓴ ꓠꓬꓲ ꓒꓵꓽ ꓛꓳˍ ꓟ ꓕꓱ ꓟ ꓠꓬ ꓮꓽ ꓗꓶꓸ ꓮ ꓡꓲ ꓐꓯ ꓣꓳ ꓚꓲˍ ꓟ ꓥꓳ꓿ ꓒꓵꓽ ꓛꓳˍ ꓟ ꓗꓪ ꓐꓰ ꓠꓬ ꓮꓽ ꓙꓵ ꓡꓱꓸꓼ ꓮ ꓡꓲ ꓬꓰ ꓐ ꓡ ꓒꓵꓽ ꓛꓳˍ ꓟ ꓗꓪ ꓐꓰ ꓧꓳꓹ ꓡꓯꓽ ꓘꓳ ꓐ ꓡ꓾ ꓪꓽ ꓡꓯꓽ ꓘꓳ ꓐ ꓡ꓾ ꓐꓯ ꓡꓯꓽ ꓘꓳ ꓓꓴ ꓟꓽ ꓙꓳ꓿ ꓖꓳ ꓠꓬꓲ ꓒꓵꓽ ꓛꓳˍ ꓟ ꓔꓯ ꓟꓴ ꓮꓸ ꓔꓲꓸ ꓖꓳ ꓡꓱ ꓣꓳ꓿ ꓮꓸ ꓔꓲꓸ ꓟꓽ ꓥ ꓟꓽ ꓡ ꓛꓳꓼ ꓕꓳꓼ ꓛꓲ ꓙꓳˍ ꓟ ꓟ꓿ ꓖꓳ ꓡꓱ ꓗꓷ ꓮꓸ ꓔꓲꓸ ꓤ ꓣꓳ ꓢꓳ ꓓꓴ ꓬꓰ ꓡꓯ ꓐꓯ ꓠꓴ ꓟ꓿ ꓬꓲ ꓪꓴꓸ ꓕꓲ ꓫꓵꓽ ꓗꓪ ꓠꓬ ꓕꓵꓼ ꓪ ꓔꓯ ꓒꓵꓽ ꓛꓳ ꓢꓴ ꓬꓰ ꓠꓯꓹ ꓡꓳ꓿ ꓕꓵꓼ ꓪ ꓔꓯ ꓒꓵꓽ ꓛꓳ꓿ ꓬꓲ ꓪꓴꓸ ꓕꓲ ꓘꓶꓽ ꓗꓪ ꓖꓳ ꓟ ꓠꓬ ꓣꓳ ꓵ ꓗꓷ ꓟ ꓗꓪ ꓥ ꓪ ꓫꓵ꓿ ꓕꓵꓼ ꓪ ꓔꓯ ꓒꓵꓽ ꓛꓳ ꓢꓴ ꓕꓲ ꓣꓳ ꓔꓯ ꓠꓬ ꓮ ꓡꓲ ꓐꓯ ꓬꓲ ꓔꓴ ꓜꓶꓻ ꓗꓪ ꓛꓲ ꓮ ꓡꓲ ꓐꓯ ꓠꓲꓹ ꓙꓽ ꓟꓬ ꓗꓪ ꓟ ꓟꓳꓸ ꓖꓶˍ ꓥꓳ꓿ ꓮ ꓠꓯ ꓠꓲꓹ ꓟ ꓢ ꓠꓲ ꓟꓽ ꓥ ꓥꓳ꓿ ꓟꓽ ꓓꓵꓽ ꓙꓽ ꓣꓳ ꓵ ꓗꓷ ꓥꓳ꓿ ꓢꓲ ꓕꓲ ꓡꓳꓹ ꓬꓰ ꓥꓳ ꓐꓯ ꓠꓬ ꓒꓲꓼ ꓐꓰ ꓖꓳ ꓡꓱ ꓓꓵꓽ ꓙꓽ꓿ ꓖꓳ ꓡꓱ ꓥ ꓟꓲ ꓬꓲ ꓟꓸ ꓟꓲ ꓔꓯ ꓣꓳ ꓕꓲ ꓧꓪꓹ ꓓꓵꓽ ꓙꓽ ꓠꓬꓲ ꓕꓯ ꓠꓽ ꓮ ꓗꓷ ꓮ ꓠꓯ ꓠꓲꓹ ꓟ ꓢ ꓓꓴ ꓗꓹ ꓫꓵ ꓓꓴ ꓟꓽ ꓥ ꓥꓳ꓿ ꓗꓹ ꓫꓬ ꓐꓯ ꓟ ꓠꓬ ꓖꓳ ꓟ ꓡꓯꓼ ꓢꓴ ꓪ ꓐꓯ ꓟꓽ ꓠ ꓣꓳ ꓪ꓿ ꓬꓲ ꓔꓴ ꓜꓶꓻ ꓐꓯ ꓡꓳ ꓖꓯ ꓠꓬꓲ ꓠꓬꓲ ꓞꓳ ꓡꓯꓸ ꓪꓽ ꓡꓯꓸ ꓠꓬꓲ ꓟꓴꓽ ꓗꓪ ꓖꓪ ꓠꓴ ꓟ ꓠꓽ ꓡꓰ ꓖꓪ꓿ ꓣꓳ ꓜꓶꓻ ꓠꓬ ꓠꓬꓲꓽ ꓜꓶꓻ ꓟꓽ ꓙꓳ ꓕꓱ ꓡꓯꓼ ꓖꓪ ꓟ꓿ ꓖꓳ ꓡꓱ ꓥ ꓟꓲ ꓪꓴ-ꓢ ꓕꓳ ꓗꓪ ꓡꓰ ꓐꓯ ꓣꓳ ꓔꓯ ꓬꓲ ꓔꓴ ꓜꓶꓻ ꓗꓪ ꓛꓲ ꓠꓴ ꓔꓯ ꓠꓲꓹ ꓙꓽ ꓟꓬ ꓗꓪ ꓥꓳ ꓮ ꓠꓽ ꓐꓯ ꓠꓲꓹ ꓫꓵˍ ꓟ ꓠꓬ ꓥꓪ ꓥꓪ ꓓꓴꓽ ꓙˍ ꓟ ꓠꓬ ꓮ ꓕꓯ ꓥ ꓟꓲ ꓥ ꓠꓲꓹ ꓙꓽ ꓟꓬ ꓗꓪ ꓥꓳ ꓐꓯˍ ꓟ ꓥ꓿ ꓝꓮꓲ ꓟꓽ ꓞꓲ ꓕꓲ ꓜꓶꓻ ꓡꓱꓸꓼ ꓠꓲꓹ ꓙꓽ ꓟꓬ ꓗꓪ ꓥꓳ ꓐꓰ ꓐꓯˍ ꓟ ꓥ ꓟꓲ ꓣꓳ ꓕꓱ ꓡꓱ ꓡꓳꓸ ꓓꓳ ꓡ ꓥ꓿ ꓖꓳ ꓟ ꓑꓳꓸ ꓠꓴ ꓠꓬꓲ ꓕꓵꓼ ꓪ ꓐꓯˍ ꓟ ꓔꓯ ꓠꓬ ꓣꓳ ꓮꓽ ꓘꓶꓸ ꓮ ꓡꓲ ꓐꓯ ꓛꓳ ꓠꓽ ꓔ꓿ ꓕꓵꓼ ꓪ ꓠꓬ ꓮꓸ ꓫꓵ ꓥ꓾ ꓕꓵꓼ ꓪ ꓐꓯ ꓟ ꓠꓬ ꓕꓱ ꓡꓱ ꓬꓰ꓾ ꓕꓱ ꓡꓱ ꓛꓳ꓾ ꓕꓱ ꓡꓱ ꓫꓵꓽ ꓕꓽ ꓬꓰ꓾ ꓕꓱ ꓡꓱ ꓫꓵꓽ ꓢꓯꓼ ꓕꓴ꓿ ꓪꓴ-ꓢ ꓕꓵꓼ ꓪ꓾ ꓬꓰ-ꓢꓴ ꓕꓵꓼ ꓪ ꓢꓯꓼ ꓕꓴ ꓗꓪ ꓟꓬꓹ ꓙꓳˍ ꓥ꓿ ꓖꓳ ꓡꓱ ꓠꓬꓲ ꓕꓵꓼ ꓪ ꓖꓳ ꓟ ꓠꓯꓸ ꓛꓳ ꓔꓬ ꓢꓴ ꓕꓲ ꓣꓳ ꓥꓳ ꓐꓯ ꓠꓬ ꓒꓵꓽ ꓛꓳ ꓢꓴ ꓕꓲ ꓪꓽ ꓔꓯ ꓥꓳ ꓐꓯ ꓠꓬ ꓮ ꓕꓯ ꓥ ꓟꓲ ꓕꓲ ꓤꓶꓻ ꓡꓱꓸꓼ ꓐꓯ ꓡꓰ ꓐꓯ ꓣꓳ ꓔꓯ ꓠꓲꓹ ꓙꓽ ꓟꓬ ꓗꓪ ꓥꓳ꓿ ꓙꓵꓽ ꓗ ꓡꓯ ꓟꓸ ꓓꓴ 7 ꓕꓱ 9 ꓝꓲꓸ ꓗꓪ ꓠꓬ ꓡꓰ ꓐꓯ ꓬꓲ ꓧꓪꓽ ꓪꓴ-ꓢ ꓠꓬ ꓦ ꓡꓱ ꓐꓳˍ ꓟ ꓪꓴ-ꓢ ꓥꓳ꓿ ꓕꓵꓼ ꓪ ꓠꓯꓸ ꓒꓵꓽ ꓛꓳ ꓢꓴ ꓠꓬ ꓘꓶꓽ ꓫꓵꓽˍ ꓐꓰ ꓫꓱꓸ ꓤ ꓠꓲꓹ ꓔꓯ ꓟꓽ ꓒꓳꓹ꓿ ꓮ ꓠꓯ ꓕꓵꓼ ꓪ ꓔꓯ ꓣꓳ ꓔꓯ ꓔꓳꓹ ꓔꓳ ꓒꓵꓽ ꓛꓳ ꓟꓽ ꓐꓯˍ ꓟ ꓬꓲ ꓙꓲ ꓖꓴ ꓟ ꓥ ꓣꓳ ꓔꓯ ꓟꓳꓸ ꓥ ꓟꓲ ꓬꓲ ꓙꓲ ꓖꓴ ꓙꓳˍ ꓐꓷ꓿ ꓕꓵꓼ ꓪ ꓔꓯ ꓒꓵꓽ ꓥꓪ ꓕꓵꓼ ꓪ ꓔꓯ ꓠꓴ ꓪꓽ ꓒꓵꓽ ꓛꓳ ꓠꓬ ꓥꓪ ꓘꓶꓽ ꓫꓵꓽ ꓥ ꓟꓲ ꓠꓴ ꓪꓽ ꓔꓯ ꓫꓱꓸ ꓤ ꓠꓲꓹ ꓕꓱ ꓟ ꓥ ꓟꓲ ꓥꓪ ꓮ ꓡꓲ ꓐꓯ ꓟꓽ ꓒꓳꓹ ꓗꓷ ꓟꓽ ꓣꓴ ꓩꓴ ꓗꓷ꓿ ꓮꓸ ꓫꓵ ꓑꓶꓸ ꓓꓴ ꓐꓹ ꓐ ꓪꓴ-ꓢ ꓠꓬ ꓔꓲ ꓞꓲꓼ ꓕꓲ ꓑ ꓦ ꓡꓱ ꓐꓳˍ ꓟ ꓪꓴ-ꓢ ꓥꓳ꓿ ꓖꓳ ꓟ ꓑꓶꓸ ꓓꓴ ꓠꓬꓲ ꓬꓲ ꓕꓵꓼ ꓪ ꓔꓯ ꓒꓵꓽ ꓛꓳ ꓢꓴ ꓔꓯ ꓠꓬ ꓬꓲ ꓐꓰ ꓣꓳ ꓥ ꓠꓬ ꓘꓶꓽ ꓫꓵꓽ ꓬꓰ ꓔ ꓟ ꓥ ꓠꓬ ꓬꓲ ꓣꓳ ꓔꓯ ꓫꓱꓸ ꓤ ꓟ ꓥ ꓐꓹ ꓐ ꓪꓴ-ꓢ ꓣꓳ ꓔꓯ ꓫꓱꓸ ꓤ ꓟ ꓕꓱ ꓟ ꓥ ꓟꓲ ꓠꓴ ꓪꓽ ꓔꓯ ꓐꓰ ꓥꓪ ꓟꓽ ꓣꓳ ꓔꓬ ꓙꓰ ꓐꓯ ꓡꓰ ꓐꓯ ꓟ ꓥ ꓥꓪ ꓟꓽ ꓒꓳꓹ ꓮ ꓕꓯˍ ꓟꓲ ꓕꓶꓻ ꓞꓹ ꓥꓳ ꓐꓯˍ ꓟ ꓥꓳ꓿ ꓖꓳ ꓟ ꓑꓶꓸ ꓓꓴ ꓠꓬꓲ ꓪꓴ-ꓢ ꓠꓬ ꓣꓳ ꓦ ꓡꓱ ꓐꓳ ꓓꓻˍ ꓟ ꓪꓴ-ꓢ ꓥ ꓟ ꓔꓯ ꓥ ꓟꓲ ꓣꓳ ꓕꓽ ꓟꓲ ꓡꓰ ꓝꓲ꓿ ꓖꓳ ꓡꓱ ꓥ ꓟꓲ 1 ꓢ-ꓟꓴ-ꓬꓲ ꓕꓳ 15 ꓕꓱ 10 ꓝꓲꓸ ꓐꓰ 11 ꓝꓲꓸ ꓗꓪ ꓡꓳꓸ ꓠꓬꓲ ꓔꓯ ꓢꓳ-ꓡꓳ ꓠꓬ ꓕꓵꓼ ꓪ ꓔꓯ ꓟꓽ ꓛꓳˍ ꓟ ꓣꓳ ꓕꓱ ꓡꓱ ꓡꓳꓸ ꓟꓳˍ ꓥ꓿ ꓪ ꓔꓲ ꓢꓳ-ꓡꓳ ꓠꓬ ꓬꓲꓼ ꓧꓪꓽ ꓡꓰ ꓐꓯˍ ꓟ ꓠꓬ ꓡꓰ ꓐꓯˍ ꓥ ꓐꓯ ꓠꓬ ꓢꓳ-ꓡꓳ ꓠꓬ ꓥꓪ ꓕꓵꓼ ꓪ ꓔꓯ ꓟꓽ ꓛꓳ꓾ ꓟꓽ ꓛꓳ꓾ ꓥꓪ ꓔꓯ ꓐꓰ ꓧꓹ ꓙꓰꓳ꓿ ꓖꓳ ꓡꓱ ꓠꓬꓲ ꓥꓪ ꓬꓲ ꓔꓯ ꓪ ꓔꓲ ꓣꓱꓽ ꓝꓲˍ ꓟ ꓥ ꓟꓲ ꓙꓽ ꓖꓴ ꓡꓰ ꓟꓽ ꓧꓳ ꓙꓽ ꓡꓰ ꓡꓳ ꓕꓱ ꓡꓱ ꓐꓯˍ꓿ ꓬꓲ ꓔꓯ ꓥꓪ ꓪ ꓔꓲ ꓟꓽ ꓗꓷ ꓝꓲ ꓥꓳ ꓐꓯ ꓠꓬ ꓙꓳ ꓫꓵꓽ ꓐꓯ ꓠꓴ ꓟ ꓠꓯꓸ ꓟ ꓥ꓿ ꓪ ꓔꓲ ꓗꓷ ꓓꓴ ꓟ ꓥꓪ ꓞꓳ ꓡꓰ ꓪ ꓕꓱ ꓡꓱ ꓐꓱ ꓫꓵꓽ꓿ ꓮꓸ ꓫꓵ ꓑꓶꓸ ꓓꓴ ꓕꓵꓼ ꓪ ꓔꓯ ꓟꓽ ꓠ ꓠꓹ ꓟ ꓡꓰ ꓟꓽ ꓞꓲ ꓪꓴ-ꓢ ꓔꓯ ꓟꓳꓸ ꓮ ꓡꓲ ꓗꓷ ꓪ ꓧꓹ ꓙꓰ ꓗꓷꓳ꓿ ꓣꓳ ꓖꓶ ꓡꓯꓼ ꓫꓵ ꓓꓴꓽ ꓙꓽ ꓠꓬꓲ ꓡꓯ ꓟ ꓥ꓿ ꓢꓴ ꓔꓯ ꓙꓳ ꓙꓳ ꓟꓸ ꓟꓲ ꓚ ꓠꓬꓲ ꓕꓽ ꓣꓳ ꓔꓯ ꓖꓶ ꓡꓯꓼ ꓫꓵ ꓓꓴꓽ ꓙꓽ ꓛꓲ ꓝꓲ ꓡꓯ ꓐꓯ ꓓꓳ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓙꓲ ꓗ ꓐꓯ ꓟꓸ ꓓꓳ 6 ꓕꓱ 4 ꓝꓲꓸ ꓗꓪ ꓐꓰ 9 ꓝꓲꓸ ꓗꓪ ꓡꓳꓸ ꓠꓬꓲ ꓕꓯ ꓡꓳꓸ ꓠꓬꓲ ꓕꓯ ꓕꓵꓼ ꓪ ꓔꓯ ꓠꓲꓹ ꓟ ꓗꓪ ꓗꓶ ꓔ ꓕꓵꓼ ꓪ ꓔꓯ ꓮ ꓡꓲ ꓐꓯ ꓟꓸ ꓖꓶ ꓡꓯꓽ ꓘꓳ ꓕꓯ ꓠꓲꓹ ꓟ ꓗꓪ ꓗꓶ ꓔ ꓢꓲ ꓠꓬꓲ ꓟꓸ ꓖꓶ ꓡꓯꓽ ꓘꓳ ꓕꓱ ꓡꓱ ꓐꓯˍ ꓐ꓿ ꓪꓴ-ꓢ ꓡꓰ ꓕꓵꓼ ꓪ ꓖꓶ ꓡ ꓟ ꓕꓵꓼ ꓪ ꓓꓳ ꓡ ꓟ ꓥ ꓠꓬ ꓬꓳ-ꓢꓲ-ꓒ ꓬꓰ-ꓢꓴ ꓡꓰ ꓬꓰ-ꓢꓴ ꓡꓰ ꓥ ꓟꓲ ꓝꓲ ꓓꓴ ꓐꓴ ꓔꓯ ꓥ ꓟꓲ ꓕꓵꓼ ꓪ ꓖꓶ ꓫꓵ ꓣꓳ ꓢꓯꓹ ꓕꓳ ꓗꓪ ꓡꓳꓸ ꓟꓴˍ꓿ ꓖꓳ ꓠꓬꓲ ꓕꓵꓼ ꓪ ꓪꓴ-ꓢ ꓗꓪ ꓐꓰ ꓕꓵꓼ ꓪ ꓓꓳ ꓡ ꓟ ꓮꓽ ꓙꓵ ꓡꓱꓸꓼ ꓠꓬ ꓣꓳ ꓛꓳ ꓠꓹ ꓟ ꓡꓰ ꓪ ꓣꓳ ꓠꓲꓹ ꓟ ꓗꓪ ꓗꓶ ꓔ ꓪ꓿ ꓮ ꓐꓽ ꓮ ꓟ ꓡꓰ ꓐꓯ ꓡ ꓟ ꓮ ꓐꓽ ꓮ ꓟ ꓡꓰ ꓟꓸ ꓖꓶ ꓡ ꓟ ꓠꓴ ꓠꓲꓹ ꓟ ꓗꓪ ꓟꓽ ꓗꓶ ꓔ ꓥꓳ ꓐꓯ ꓠꓬ ꓟꓲ ꓡꓲ ꓗꓷ ꓥꓳ ꓐꓯ ꓠꓬ ꓮ ꓐꓽ ꓮ ꓟ ꓠꓲ ꓣꓳ ꓔꓯ ꓕꓱ ꓡꓱ ꓬꓰ ꓐꓯ ꓔ ꓟ ꓣꓳ ꓬꓰ ꓐ ꓡ ꓬꓲ ꓟꓽ ꓐ ꓡ꓿ ꓮ ꓘꓶꓸ ꓕꓱ ꓡꓱ ꓓꓶꓽ ꓡꓯꓽ ꓘꓳ ꓕꓲ ꓑꓹ ꓟ ꓢꓲ ꓮ ꓡꓲ ꓐꓯ ꓮ ꓐꓽ ꓮ ꓟ ꓠꓴ ꓮꓽ ꓢꓳ ꓥꓪ ꓔꓯ ꓕꓱ ꓡꓱ ꓐꓯ ꓔ ꓟ ꓥꓪ ꓟꓲ ꓡꓲ ꓗꓷ ꓡꓯ ꓕꓲ ꓐꓰ ꓫꓵ꓿ ꓖꓳ ꓠꓬꓲ ꓣꓳ ꓟꓲ ꓠꓯ ꓡ ꓞꓳ ꓠꓬ ꓟꓲ ꓡꓲ ꓞꓲꓽˍ ꓟ ꓑꓶꓸ ꓓꓴ ꓪꓴ-ꓢ ꓬꓲ ꓕꓵꓼ ꓪ ꓕꓱ ꓟ ꓠꓬ ꓣꓳ ꓠꓲꓹ ꓟ ꓗꓪ ꓮ ꓕꓯˍ ꓟꓲ ꓗꓶ ꓔ ꓡꓯ꓿ ꓖꓳ ꓕꓯ ꓠꓬ ꓣꓳ ꓠꓲꓹ ꓟ ꓗꓪ ꓗꓶ ꓔ ꓠꓬ ꓮ ꓕꓯˍ ꓟꓲ ꓣꓳ ꓮ ꓡꓲ ꓮ ꓡꓲ ꓒꓬꓱꓼ ꓡ ꓧꓪꓸ ꓛꓲ ꓗꓪ ꓥ ꓧꓪꓸ ꓛꓲ ꓐ ꓡ ꓥ꓿ ꓥꓪ ꓕꓱ ꓟ ꓕꓱ ꓡꓱ ꓬꓲ ꓪꓽ ꓡꓯ ꓐꓯ ꓟ ꓝꓮꓲ ꓟꓽ ꓞꓲ ꓕꓵꓼ ꓪ ꓥ ꓟꓲ ꓟꓸ ꓖꓶ ꓟꓸ ꓖꓶ ꓡꓯꓽ ꓘꓳ ꓕꓱ ꓡꓱ ꓐꓯˍ ꓐ꓿ ꓚꓳ ꓒꓯꓹ ꓕꓯ ꓖꓶ ꓪꓴ-ꓢ ꓕꓵꓼ ꓪ ꓕꓱ ꓡꓱ ꓙꓳˍ ꓟ ꓣꓳ ꓕꓱ ꓡꓱ ꓬꓰˍ ꓟ ꓠꓽ ꓬꓲ ꓕꓵꓼ ꓪ ꓔꓯ ꓮ ꓡꓲ ꓐꓯˍ ꓟꓽ ꓬꓰ ꓢꓲ ꓟ ꓐꓯ ꓠꓴ ꓟ ꓥ꓿ ꓣꓳ ꓦꓲ ꓘꓴꓽ ꓗꓪ ꓚꓳ ꓬꓲꓼ ꓤ ꓠꓬꓲ ꓤ ꓬꓲꓼ ꓤ ꓠꓬꓲ ꓤ ꓗꓪ ꓚꓳ ꓛꓳ ꓒꓯꓹ ꓛꓳ ꓤ ꓥ꓿ ꓗꓳ ꓐꓳ ꓗꓳ ꓐꓳ ꓟꓸ ꓡꓯꓽ ꓘꓳ ꓙꓳ ꓟ ꓙꓳ ꓙꓳˍ ꓡꓳ꓿ ꓫꓬꓹ ꓧꓪ ꓤ ꓐꓴ ꓣꓳ ꓥ ꓟꓲ ꓕꓱ ꓡꓱ ꓢꓯꓼ ꓕꓴ ꓪ ꓡꓰ ꓝꓲ ꓡꓯ꓿ ꓬꓳ-ꓦ ꓕꓳ 14 ꓕꓱ 15 ꓝꓲ ꓗꓪ ꓠꓬ ꓠꓴ ꓪꓽ ꓥꓪ ꓔꓯ ꓠꓲꓹ ꓠꓴˍ ꓠꓬ ꓥꓪ ꓕꓵꓼ ꓪ ꓔꓯ ꓮ ꓡꓲ ꓐꓯˍ ꓒꓵꓽ ꓛꓳˍ ꓥꓳ ꓮ ꓠꓯ꓿ ꓪꓴ-ꓢ ꓠꓬ ꓬꓲ ꓤ ꓔꓲ ꓗꓷ ꓗꓪ ꓛꓲ ꓣꓳ ꓔꓯ ꓠꓲꓹ ꓠꓴˍ ꓣꓳ ꓥ ꓟꓲ ꓬꓲ ꓔꓯ ꓠꓲꓹ ꓠꓴˍ ꓥꓳ ꓐꓯ ꓠꓬ ꓡꓰ ꓐꓯ ꓬꓲ ꓕꓵꓼ ꓪ ꓔꓯ ꓒꓵꓽ ꓛꓳ ꓓꓴ ꓬꓰ ꓡꓯ꓿ ꓕꓲ ꓘꓶ ꓮꓽ ꓘꓶꓸ ꓐꓯ ꓖꓴ ꓠꓬꓲ ꓘꓶꓻ ꓕꓲ ꓘꓶ ꓗꓪ ꓠꓬ ꓓꓳ ꓙꓲ ꓕꓳ 20 ꓕꓱ 8 ꓝꓲꓸ ꓗꓪ ꓐꓰ 10 ꓝꓲꓸ ꓗꓪ ꓛꓲ ꓡꓳꓸ ꓠꓬꓲ ꓕꓯ ꓠꓬ ꓠꓽ ꓦꓬꓼ ꓠꓬꓲ ꓔꓯ ꓒꓵꓽ ꓛꓳ ꓕꓱ ꓡꓱ ꓐꓯˍ ꓖꓳ ꓪ꓿ ꓖꓳ ꓠꓬꓲ ꓣꓳ ꓖꓶ ꓟꓽ ꓛꓳ ꓔꓬ ꓠꓬꓲ ꓟꓽ ꓐꓯˍ ꓟꓽ ꓥ꓾ ꓣꓳ ꓖꓶ ꓛꓳ ꓔꓬ ꓥꓳ ꓡꓯꓼ ꓫꓵ ꓠꓬꓲ ꓖꓶ ꓡꓯꓽ ꓘꓳˍ ꓥꓳ꓿ ꓠꓻ ꓦꓬꓼ ꓠꓬꓲ ꓠꓬ ꓮꓽ ꓟ ꓐꓱ ꓶ ꓥ꓾ ꓮꓽ ꓟ ꓦꓬꓼ ꓠꓬꓲ ꓥ ꓐꓯ ꓠꓬ ꓠꓻ ꓦꓬꓼ ꓠꓬꓲ ꓠꓬ ꓪꓴ-ꓢ ꓐꓱ ꓶ ꓚꓰꓸ ꓔ ꓟ ꓦꓬꓼ ꓠꓬꓲ ꓥ ꓡꓳ꓿ ꓥ ꓠꓬ ꓪꓴ-ꓢ ꓬꓲ ꓦꓬꓼ ꓠꓬꓲ ꓥꓳ ꓐꓯ ꓠꓴ ꓟ ꓣꓳ ꓕꓱ ꓡꓱ ꓢꓷꓸ ꓡꓰ ꓝꓲ꓿ ꓬꓲ ꓚꓰꓸ ꓪꓴꓸ ꓕꓳ 2 ꓕꓱ 1 ꓝꓲꓸ 3 ꓝꓲꓸ ꓗꓪ ꓡꓳꓸ ꓠꓬꓲ ꓕꓯ ꓠꓬ ꓪꓴ-ꓢ ꓠꓬ ꓟꓴꓽ ꓗꓪ ꓟꓲ ꓠꓯ ꓚꓬꓹ ꓟ ꓮ ꓟꓬ ꓠꓬꓲ ꓚꓬꓹ ꓐꓯ꓿ ꓟꓴꓽ ꓗꓪ ꓟꓲ ꓠꓯ ꓚꓬꓹ ꓟ ꓕꓲ ꓠꓬꓲ ꓗꓪ ꓐꓰ ꓛꓳꓼ ꓠꓬꓲ ꓗꓪ ꓛꓲ ꓚꓰꓼ ꓢꓲ ꓠꓬꓲ ꓫꓵꓽ ꓠꓬꓲ ꓔꓯ ꓮ ꓡꓲ ꓔꓬ ꓐꓯ꓿ ꓫꓵꓽ ꓠꓬꓲ ꓔꓯ ꓠꓬ ꓢꓲ ꓐꓯ ꓐꓰ ꓪꓴꓽ ꓧꓶ ꓠꓽ ꓔꓬ ꓢꓲ ꓠꓬꓲ ꓬꓲ ꓡꓰ ꓚꓰꓼ ꓔ ꓟ ꓡꓯ ꓡꓳꓸ ꓟꓳꓸ ꓔꓯ ꓮ ꓡꓳ ꓮ ꓟꓬ ꓛꓲ ꓧꓹ ꓟꓲ ꓮ ꓠꓯ ꓡꓳꓸ ꓐꓬ ꓟ ꓮ ꓘꓶꓸ ꓜꓳꓽ ꓟ ꓙꓲˍ ꓡꓳ ꓐꓰ ꓐꓯ ꓢꓲ ꓠꓬꓲ ꓠꓽ ꓠꓬꓲ ꓗꓪ ꓡꓰ ꓖꓶ ꓶꓼ ꓥꓳꓽ ꓙꓱꓽ ꓖꓶˍ ꓡꓳ꓿ ꓖꓳ ꓟ ꓑꓶꓸ ꓓꓴ ꓠꓬꓲ ꓠꓽ ꓦꓬꓼ ꓠꓬꓲ ꓕꓱ ꓟ ꓠꓬ ꓪꓴ-ꓢ ꓐꓱ ꓶ ꓚꓰꓸ ꓔ ꓟ ꓥ ꓟ ꓑꓶꓸ ꓓꓴ꓾ ꓪꓴ-ꓢ ꓐꓱ ꓶ ꓢꓲ ꓔ ꓟ ꓦꓬꓼ ꓠꓬꓲ ꓥ ꓟ ꓑꓶꓸ ꓓꓴ ꓮꓽ ꓘꓶꓸ ꓒꓵꓽˍ ꓟ ꓣꓳ ꓣꓳ ꓥ ꓟꓲ ꓓꓵꓽ ꓙ ꓛꓲ ꓝꓲ ꓡꓯ꓿ ꓖꓳ ꓟ ꓑꓶꓸ ꓓꓴ ꓠꓬꓲ ꓠꓽ ꓦꓬꓼ ꓠꓬꓲ ꓠꓬ ꓪꓴ-ꓢ ꓐꓱ ꓶ ꓚꓰꓸ ꓔ ꓟ ꓦꓬꓼ ꓠꓬꓲ ꓥꓳ ꓐꓯ ꓢꓲ ꓠꓬꓲ ꓣꓳ ꓠꓲꓹ ꓟ ꓗꓪ ꓚꓵꓸ ꓔ ꓢꓲ ꓠꓬꓲ ꓒꓵꓽ ꓛꓳ ꓪ ꓡꓰ ꓝꓲ ꓡꓯ꓿ ꓛꓳꓼ ꓠꓬꓲ ꓗꓪ ꓛꓲ ꓠꓬ ꓣꓳ ꓥ ꓟꓲ ꓟꓬꓱꓽ ꓬꓰ ꓓꓴ ꓬꓰ ꓡꓯ꓿ ꓖꓳ ꓟ ꓑꓶꓸ ꓓꓴ ꓠꓬꓲ ꓗꓳꓸ ꓐꓳ ꓣꓳ ꓡꓳꓸ ꓠꓬꓲ ꓕꓯ ꓠꓬ ꓫꓵꓽ ꓠꓬꓲ ꓕꓲ ꓠꓬꓲ ꓠꓬ ꓬꓰ-ꓧꓳ-ꓧꓪ ꓐꓱ ꓶ ꓠꓽ ꓦꓬꓼ ꓠꓬꓲ ꓥꓳ꓿ ꓖꓳ ꓟ ꓑꓶꓸ ꓓꓴ ꓠꓴ ꓪꓽ ꓐꓰ ꓠꓴ ꓪꓽ ꓮ ꓐꓲ ꓮ ꓟꓲꓽ ꓐꓴ ꓚꓳ ꓑꓸ ꓚꓳ ꓟ ꓐꓴ ꓙꓱꓽ ꓤ ꓠꓴ ꓪꓽ ꓐꓰ ꓔꓬ ꓟ ꓞꓳ ꓬꓯꓼ ꓐꓴ ꓮꓽ ꓟ ꓥ ꓟꓲ ꓟꓬꓱꓽ ꓬꓰ ꓟꓽ ꓓ꓿ ꓠꓽ ꓦꓬꓼ ꓠꓬꓲ ꓔꓯ ꓐꓱ ꓬꓰ ꓠꓯꓸ ꓟꓽ ꓥ ꓟꓬꓱꓽ ꓬꓰ ꓟꓽ ꓓ꓿ ꓡ ꓞꓳ ꓔꓯ ꓡꓰ ꓟꓽ ꓞꓲ ꓟꓽ ꓥ ꓙꓱꓽ ꓤ ꓗꓪ ꓛꓲ ꓐꓯ ꓔ ꓐꓷ꓿ ꓮ ꓠꓯ ꓕꓱ ꓟ ꓔꓯ ꓐꓯ ꓕꓯ ꓣꓳ ꓥ ꓟꓲ ꓮ ꓟꓬꓹ ꓟꓽ ꓛꓳ ꓪ ꓡꓰ ꓟ ꓶ ꓙꓳˍ ꓡꓳ꓿ ꓫꓬꓹ ꓧꓪ ꓤ ꓐꓴ ꓓꓳ ꓙꓰ ꓓꓳ 31 ꓕꓱ 13 ꓝꓲꓸ ꓗꓪ ꓐꓰ 15 ꓝꓲꓸ ꓗꓪ ꓛꓲ ꓠꓬ ꓠꓴ ꓪꓽ ꓮꓽ ꓙꓵ ꓠꓽ ꓦꓬꓼ ꓠꓬꓲ ꓔꓯ ꓒꓵꓽ ꓕꓱ ꓡꓱ ꓐꓯˍ꓿ ꓟꓳ-ꓫꓲ ꓗꓪ ꓐꓰ ꓪꓴ-ꓢ ꓑ ꓫꓬꓼ ꓬꓲ-ꓢꓷ-ꓡꓰ ꓐꓴ ꓔꓯ ꓕꓲ ꓚ ꓐꓯ ꓖꓶ ꓝꓲ ꓫꓵ ꓟꓸ ꓟꓲ ꓝꓲ ꓖꓳ ꓗꓪ ꓕꓱ ꓡꓱ ꓡꓳꓸ ꓟꓳˍ ꓥ꓿ ꓠꓽ ꓦꓬꓼ ꓠꓬꓲ ꓔꓯ ꓠꓬ ꓬꓲ ꓜꓶ ꓐꓰ ꓒꓵꓽ ꓣꓳ ꓠꓲꓹ ꓐꓯ ꓠꓬ ꓬꓲ ꓜꓲ ꓒꓵꓽ ꓪ ꓡꓰ ꓝꓲ꓿ ꓠꓽ ꓦꓬꓼ ꓠꓬꓲ ꓠꓬ ꓮꓸ ꓓꓲꓽ ꓢꓲꓼ ꓫꓵꓽˍ ꓟ ꓦꓬꓼ ꓠꓬꓲ ꓥ꓿ ꓝꓮꓲ ꓢꓴ ꓐꓯ ꓟ ꓐꓰ ꓕꓲ ꓡꓰ ꓪꓴ-ꓢ ꓐꓱ ꓶ ꓚꓰꓸ ꓔ ꓟ ꓦꓬꓼ ꓠꓬꓲ ꓥꓳ꓿ ꓟꓲꓽ ꓬꓰ ꓟꓽ ꓓ꓿ ꓝꓮꓲ ꓖꓳ ꓐ ꓝꓸ ꓢꓲ ꓠꓲ ꓮꓽ ꓘꓶꓸ ꓙꓳˍ ꓟ ꓕꓲ ꓘꓶꓽ ꓙꓳˍ꓿ ꓟꓲꓽ ꓬꓰ ꓢꓴ ꓔꓯ ꓡꓰ ꓐꓯˍ ꓫꓵꓽ ꓝꓲ ꓐꓱ ꓮ ꓠꓯ ꓙꓵꓽ ꓗ ꓦꓬꓼ ꓠꓬꓲ ꓗꓪ ꓣꓳ ꓡꓳꓸ ꓠꓬꓲ ꓕꓯ ꓠꓽ ꓮꓽ ꓗꓸ ꓮ ꓡꓲ ꓐꓯ ꓙꓳ ꓓꓴ ꓓꓽ ꓟ ꓓꓰ ꓥꓳ꓿ ꓣꓳ ꓥ ꓟꓲ ꓖꓳ ꓡꓱ ꓡꓳ ꓫꓵꓽ ꓔꓯ ꓥ ꓟꓲ ꓓꓴꓽ ꓙ ꓛꓲ ꓝꓲ ꓢꓲ ꓠꓬꓲ ꓒꓵꓽ ꓪ ꓡꓰ ꓠꓹ ꓟ ꓥ ꓣꓳ ꓢꓯꓼ ꓕꓴ ꓡꓯ꓿ ꓝꓮꓲ ꓟꓽ ꓞꓲ ꓥꓪ ꓑ ꓫꓬꓼ ꓗꓪ ꓐꓰ ꓮ ꓡꓲ ꓐꓯ ꓒꓲꓽ ꓩꓴ ꓗꓷ ꓥꓳ꓿ ꓥꓪ ꓑ ꓫꓬꓼ ꓟꓽ ꓚꓬꓹ ꓪ ꓥ ꓟꓽ ꓢꓳꓸ ꓪ꓿ ꓕꓱ ꓟ ꓔꓯ ꓣꓳ ꓓꓴꓽ ꓙ ꓛꓲ ꓡ ꓕꓯ ꓠꓬꓲꓸ ꓠꓬꓲ ꓣꓳ ꓠꓹ ꓟ ꓣꓳ ꓦꓬꓼ ꓠꓬꓲ ꓪ ꓜꓲ ꓮꓽ ꓘꓶꓸ ꓒꓵꓽˍ ꓟ ꓢꓲ ꓒꓽ ꓦꓬꓼ ꓠꓬꓲ ꓬꓰ-ꓢꓴ ꓫꓵꓻ ꓢꓲ ꓢꓯꓸ ꓬꓲꓼ ꓡ ꓟ ꓦꓬꓼ ꓠꓬꓲ ꓓꓽ ꓟ ꓥꓳ꓿ ꓪꓴ-ꓢ ꓐꓱ ꓶ ꓢꓲ ꓒꓽ ꓐꓱ ꓶ ꓚꓰꓸ ꓔ ꓟ ꓦꓬꓼ ꓠꓬꓲ ꓥꓳ ꓐꓯˍ ꓟ ꓣꓳ ꓠꓲꓹ ꓟ ꓗꓪ ꓥ ꓟꓲ ꓖꓳ ꓡꓱ ꓓꓴꓽ ꓙ ꓛꓲ ꓝꓲ꓿ ꓕꓯ ꓧꓪꓹ ꓕꓯ ꓧꓪꓹ ꓣꓳ ꓟꓬꓱꓽ ꓬꓲꓼ ꓪ ꓡꓱ ꓫꓵꓽ ꓖꓶ ꓟꓽ ꓙꓳ ꓠꓬ ꓟꓽ ꓗꓷ ꓡꓰ꓿ ꓖꓳ ꓡꓱ ꓥ ꓟꓲ ꓢꓲ ꓒꓽ ꓦꓬꓼ ꓠꓬꓲ ꓠꓬ ꓪꓴ-ꓢ ꓦꓬꓼ ꓠꓬꓲ ꓥꓳ꓾ ꓪꓴ-ꓢ ꓐꓱ ꓶ ꓚꓰꓸ ꓔ ꓟ ꓦꓬꓼ ꓠꓬꓲ ꓥꓳ ꓐꓯˍ ꓟ ꓣꓳ ꓠꓲꓹ ꓟ ꓗꓪ ꓖꓳ ꓡꓱ ꓓꓴꓽ ꓙ ꓢꓲ ꓠꓲ ꓒꓲꓽ ꓛꓳ ꓪ ꓡꓰ ꓝꓲ ꓡꓯ꓿ ꓞꓹ ꓘꓶꓻ ꓕꓲ ꓘꓶꓽ ꓗꓪ ꓙꓵꓽ ꓗ ꓐꓯ ꓟꓸ ꓓꓳ 6 ꓕꓱ 17 ꓝꓲꓸ ꓗꓪ ꓖꓳ ꓗꓪ ꓠꓬꓲꓽ ꓫꓵꓽ ꓐꓯ ꓕꓵꓼ ꓪ ꓐꓰ ꓙꓲꓽ ꓚꓱꓹ ꓔꓯ ꓬꓲ ꓜꓲ ꓒꓵꓽ ꓛꓳ ꓕꓱ ꓡꓱ ꓐꓯ꓿ ꓙꓲꓽ ꓚꓱꓹ ꓠꓬꓲꓸ ꓠꓬꓲ ꓙꓲꓽ ꓚꓱꓹ ꓕꓱ ꓟ ꓥ ꓟꓲ ꓪꓴ-ꓢ ꓢꓰꓽ ꓕꓳ ꓠꓯꓸꓼ ꓗꓪ ꓙꓳˍ ꓟ ꓡꓰ ꓐꓰ ꓪꓴ-ꓢ ꓗꓪ ꓐꓰ ꓡꓻˍ ꓟ ꓬꓲ ꓙꓲꓽ ꓚꓱꓹ ꓥꓳ꓿ ꓮ ꓠꓱ ꓕꓯ ꓪꓴ-ꓢ ꓑ ꓫꓬꓼ ꓔꓯ ꓪꓴ-ꓢ ꓡꓰ ꓙꓲꓽ ꓚꓱꓹ ꓮ ꓟꓬꓹ ꓫꓵꓽ ꓖꓶˍ ꓥ꓿ ꓙꓵꓽ ꓗ 17 ꓗꓴ ꓥ ꓟꓲ ꓙꓵꓽ ꓗ ꓟꓲ ꓥꓳ꓾ ꓙꓲꓽ ꓚꓱꓹ ꓟꓲ ꓥꓳ ꓖꓳ ꓟ ꓛꓳ ꓠ ꓔ ꓟ ꓬꓰ ꓠ ꓔ ꓟ ꓟꓲꓽ ꓑꓶꓸ ꓡꓰ ꓥꓳ꓿ ꓟꓽ ꓛꓳ ꓠꓬ ꓕꓱ ꓡꓱ ꓗꓷ ꓡꓰ꓾ ꓛꓳ ꓠꓬ ꓕꓱ ꓡꓱ ꓶꓼ ꓤ ꓫꓱꓹ ꓤ ꓟꓶ ꓐꓱ ꓫꓵꓽ ꓥ꓿ ꓢꓲ ꓬꓰ ꓔꓳ ꓗꓪ ꓠꓬ ꓮꓽ ꓙꓵ ꓡꓱꓸ ꓫꓬꓹ ꓫꓬꓹ ꓖꓳ ꓡꓱ ꓟꓸ ꓖꓶ ꓔ ꓥ꓿ ꓖꓳ ꓟ ꓑꓳꓸ ꓠꓲ ꓙꓲꓽ ꓚꓱꓹ ꓐꓰ ꓕꓵꓼ ꓪ ꓔꓯ ꓠꓬ ꓮ ꓡꓲ ꓥ ꓟꓲ ꓬꓲ ꓜꓶ ꓐꓰ ꓕꓵꓼ ꓛꓳ ꓪ ꓝꓲ ꓟ ꓐꓰ ꓝꓮꓲ ꓣꓳ ꓔꓯ ꓘꓶꓸ ꓖꓶ ꓔ ꓥ꓿ ꓕꓲ ꓪ ꓔꓲ ꓕꓳ 2 ꓕꓱ 3 ꓝꓲꓸ ꓗꓪ ꓠꓬ ꓠꓴ ꓪꓽ ꓮꓸ ꓫꓵ ꓬꓰˍ ꓟꓲ ꓮ ꓡꓲ ꓗꓪ ꓙꓰˍ ꓟꓲ ꓶꓼ ꓛꓳ ꓫꓱꓸ ꓛꓳ ꓠꓹ ꓟ ꓟꓳ-ꓫꓲ ꓙꓲꓽ ꓗꓪ ꓗꓪ ꓐꓳ ꓔ ꓟ ꓪꓴ-ꓢ ꓬꓲ ꓕꓵꓼ ꓪ ꓐꓰ ꓬꓲ ꓙꓲꓽ ꓚꓱꓹ ꓔꓯ ꓒꓵꓽ ꓛꓳ ꓐꓯˍ ꓡꓳ꓿ ꓕꓱ ꓟ ꓠꓬ ꓬꓲ-ꓢꓷ-ꯂꓰ ꓐꓴ ꓔꓯ ꓐꓯ ꓖꓶˍ ꓟ ꓥꓳ꓿ ꓠꓴ ꓪꓽ ꓮꓸ ꓫꓵ ꓬꓰˍ ꓡ ꓐꓯˍ ꓟꓲ꓾ ꓮ ꓡꓲ ꓗꓪ ꓛꓲ ꓡ ꓐꓯˍ ꓟꓲ꓾ ꓮ ꓡꓲ ꓗꓪ ꓔꓬ ꓡ ꓐꓯˍ ꓟꓲ꓾ ꓮ ꓡꓲ ꓗꓪ ꓙꓰ ꓔꓬ ꓡ ꓐꓯˍ ꓟꓲ꓾ ꓶꓼ ꓛꓳ ꓫꓱꓸ ꓛꓳ ꓠꓹ ꓟ ꓕꓱ ꓟ ꓠꓬ ꓪꓴ-ꓢ ꓬꓲ ꓙꓲꓽ ꓚꓱꓹ ꓬꓲ ꓙꓲꓽ ꓗ ꓔꓯ ꓕꓯ ꓟꓲ ꓡꓰ ꓝꓲ ꓟ꓿ ꓮ ꓕꓯ ꓥ ꓟꓲ ꓮ ꓡꓲ ꓛꓳ ꓪ ꓡꓰ ꓝꓲ ꓟ꓿ ꓖꓳ ꓠꓬꓲ ꓕꓵꓼ ꓛꓳ ꓢꓴ ꓔꓯ ꓥ ꓟꓲ ꓪꓴ-ꓢ ꓡꓰ ꓮ ꓡꓲ ꓐꓯ꓾ ꓮ ꓡꓲ ꓗꓪ ꓠꓴ ꓪꓽ ꓔꓬ ꓐꓯˍ ꓟꓲ꓾ ꓮ ꓡꓲ ꓗꓪ ꓛꓲ ꓐꓯˍ ꓟꓲ꓾ ꓶꓼ ꓛꓳ ꓫꓱꓸ ꓛꓳ ꓢꓴ ꓒꓬꓱꓼ ꓡ ꓥꓳ꓿ ꓮ ꓟꓯ꓿ ꓟꓸ ꓒ ꓒꓲ-ꓡꓲ-ꓟꓷ ꓟꓲ ꓟꓲ ꓶꓼ ꓛꓳ ꓟ ꓣꓳ ꓢꓷꓸ ꓥ ꓗꓷ ꓟꓽ ꓐꓱ꓿ ꓪꓴ-ꓢ ꓠꓯ ꓶꓼ ꓛꓳ ꓝꓲˍ ꓟ ꓥꓳ꓿ ꓠꓬ ꓢꓶꓽ ꓟꓳ ꓟꓳ ꓕꓲ ꓠꓲ ꓟꓸ ꓒ ꓢ ꓟꓳ ꓬꓲ ꓐꓴ ꓔꓯ ꓓꓴꓽ ꓙꓽ ꓠꓬꓲ ꓟꓽ ꓥ꓿ ꓪꓴ-ꓢ ꓠꓲ ꓶꓼ ꓛꓳ ꓝꓲˍ ꓟ꓿ ꓳ ꓘꓰ꓾ ꓪꓴ-ꓢ ꓬꓲ ꓙꓲꓽ ꓗ ꓬꓲ ꓙꓲꓽ ꓚꓱꓹ ꓔꓯ ꓕꓵꓼ ꓛꓳ ꓢꓴ ꓔꓯ ꓠꓬ ꓮ ꓡꓲ ꓗꓪ ꓕꓲ ꓗꓪ ꓟꓽ ꓐꓯˍ ꓖꓶ꓾ ꓮ ꓡꓲ ꓗꓪ ꓙꓰˍ ꓐꓯˍ ꓟꓲ꓾ ꓮ ꓡꓲ ꓗꓪ ꓛꓲˍ ꓐꓯˍ ꓟꓲ꓾ ꓮ ꓡꓲ ꓗꓪ ꓑꓲꓺˍ ꓐꓯˍ ꓟꓲ꓾ ꓮ ꓡꓲ ꓐꓯˍ ꓶꓼ ꓛꓳ ꓫꓱ ꓛꓳ ꓝꓲˍ ꓥꓳ꓿ ꓣꓳ ꓕꓲ ꓜꓴ ꓟ ꓟꓽ ꓛꓳ ꓪ ꓡꓰ ꓟꓽ ꓢꓷ ꓟꓽ ꓥ꓿ ꓣꓳ ꓕꓲ ꓜꓴ ꓟ ꓔꓯ ꓓꓴꓽ ꓙꓽ ꓠꓬꓲ ꓣꓳ ꓐꓳ ꓠꓲꓹ ꓘꓴ ꓜꓲ ꓞꓳ ꓗꓪ ꓢꓲ ꓤ ꓐꓴ ꓥ ꓟꓲ ꓓꓴꓽ ꓙꓽ ꓠꓬꓲ ꓟꓲꓽ ꓙꓬ ꓒꓲ ꓐꓴ ꓔꓯ ꓓꓴꓽ ꓙꓽ ꓠꓬꓲ ꓟꓳꓻ ꓓꓳ ꓢ ꓥ ꓟꓲ ꓠꓳ ꓢꓳ ꓐꓳ ꓪꓴ-ꓢ ꓠꓲ ꓶꓼ ꓛꓳ ꓝꓲˍ ꓟ ꓮ ꓟ ꓟꓳꓻ ꓠꓲ ꓙꓲꓽ ꓚꓱꓹ ꓕꓲ ꓟ ꓠꓯ ꓮ ꓘꓶ ꓣꓳ ꓚꓬ ꓥ꓿ ꓮ ꓟ ꓙꓲꓽ ꓚꓱꓹ ꓥ ꓪꓴ-ꓢ ꓙꓲꓽ ꓚꓱꓹ ꓥ ꓪ ꓫꓵ꓿ ꓟꓲ ꓠꓯ ꓗꓪ ꓟ ꓢꓲ ꓒꓽ ꓙꓲꓽ ꓚꓱꓹ ꓔꓯ ꓣꓳ ꓟꓽ ꓛꓳ ꓕꓯ ꓟꓽ ꓓ ꓟ ꓟꓽ ꓓ ꓟ ꓛꓳ ꓠꓽ ꓔ ꓟ ꓥꓳ꓿ ꓖꓳ ꓖꓳ ꓡꓳ ꓒ ꓖꓳ ꓙꓲ ꓠ ꓗꓷ ꓡꓱ ꓫꓵ ꓚꓱꓹ ꓙꓳˍ ꓟ ꓥꓳ꓿ ꓖꓳ ꓟ ꓟꓳꓻ ꓠꓲ ꓙꓲꓽ ꓚꓱꓹ ꓕꓲ ꓟ ꓠꓬ ꓮ ꓘꓶꓸ ꓓꓰ ꓣꓳ ꓜꓶꓻ ꓙ ꓖꓴ ꓗꓪ ꓮ ꓡꓲ ꓐꓯ ꓣꓳ ꓔꓯ ꓔ ꓙ ꓓꓴ ꓥ ꓟꓽ ꓥ ꓥꓳ꓿ ꓔ ꓙ ꓓꓴ ꓮ ꓡꓲ ꓟꓽ ꓞꓲ ꓟ ꓶꓼ ꓛꓳ ꓝꓲ ꓪꓴꓸ ꓫꓵ ꓠꓴ ꓛꓳ ꓓꓽ ꓖꓼ ꓡꓰ ꓟꓽ ꓥ ꓪ ꓫꓵ꓿ ꓠꓴ ꓛꓳ ꓝꓲ ꓕꓱ ꓡꓱ ꓔꓬ ꓖꓶ ꓶꓼ ꓛꓳ ꓝꓲˍ ꓥꓳ꓿ ꓥ ꓟ ꓟꓽ ꓙꓲ ꓥꓳ ꓐꓯ ꓠꓴ ꓜꓳ ꓛꓳ ꓥ꓿ ꓳ ꓘꓰ꓿ ꓕꓲ ꓪ ꓔꓲ ꓕꓳ 11 ꓕꓱ 11 ꓝꓲ ꓗꓪ ꓠꓬ ꓪꓴ-ꓢ ꓡꓰ ꓢꓳ-ꓡꓳ ꓔꓯ ꓐꓯ ꓖꓶˍ ꓟ ꓗꓪ ꓠꓴ ꓠꓬ ꓥꓪ ꓕꓴꓽ ꓪ ꓐꓰ ꓥꓪ ꓙꓵꓽ ꓚꓱꓹ ꓔꓯ ꓟꓳꓸ ꓟꓽ ꓟꓴ ꓢꓲ ꓧꓹ ꓙꓰ ꓠꓬꓲ ꓠꓴ ꓙꓵꓽ ꓠꓬꓲꓸ ꓕꓲ ꓠꓽ ꓥꓪ ꓠꓲ ꓠꓴ ꓠꓯꓸ ꓘꓪ ꓡꓰ ꓐꓯˍ꓾ ꓠꓴ ꓠꓯꓸ ꓘꓪ ꓣꓴ ꓢꓴ ꓢꓲ ꓒꓽ ꓣꓱꓽ ꓢꓴ ꓕꓲ ꓣꓳ ꓔꓯ ꓡꓰ ꓐꓯˍ꓾ ꓖꓶ ꓗꓷ ꓟ ꓮꓽ ꓠꓯ ꓙ ꓖꓳ ꓠꓲꓹ ꓟꓽ ꓥ꓿ ꓥ ꓟꓽ ꓥ꓿ ꓪꓴ-ꓢ ꓬꓲ ꓙꓲꓽ ꓚꓱꓹ ꓔꓯ ꓟꓽ ꓛꓳ ꓟ ꓑꓶꓸ ꓓꓴ ꓠꓬꓲ ꓪ ꓔꓲ ꓠꓬ ꓪ ꓔꓲ ꓟꓬꓱꓽ ꓬꓰ ꓠ ꓔ ꓥ꓾ ꓔꓲ ꓒ ꓠꓬ ꓔꓲ ꓒ ꓟꓬꓱꓽ ꓬꓰ ꓠ ꓔ ꓥ꓿ ꓥ ꓟꓽ ꓥ꓿ ꓟꓸ ꓒ ꓠꓬ ꓟꓸ ꓒ ꓟꓬꓱꓽ ꓬꓰ꓾ ꓟꓲꓽ ꓙꓲꓽ ꓢꓴ ꓠꓬ ꓟꓲꓽ ꓙꓲꓽ ꓟꓲꓽ ꓡꓳꓸ ꓢꓴ ꓟꓬꓱꓽ ꓬꓰ꓾ ꓢꓲ ꓤ ꓐꓴ ꓠꓬ ꓒꓴ ꓗꓪ ꓐꓰ ꓛꓳ ꓢꓴ ꓬꓰ꓿ ꓮ ꓠꓬ ꓗꓹ ꓛꓲ ꓮ ꓡꓲ ꓠꓬꓲ ꓖꓳ ꓡꓱ ꓥ ꓟꓲ ꓢꓳ-ꓡꓳ ꓠꓬ ꓔꓲ ꓒ ꓟꓬꓱꓽ ꓦꓴˍ ꓟ ꓣꓳ ꓢꓷꓸˍ ꓟꓽ ꓥ꓿ ꓖꓳ ꓡꓱ ꓠꓬꓲ ꓖꓳ ꓟ ꓠꓬ ꓬꓲ ꓙꓲꓽ ꓚꓱꓹ ꓔꓯ ꓟꓽ ꓛꓳˍ ꓟ ꓬꓲ ꓢꓷꓸ ꓡꓰ ꓓꓴ ꓓꓽ ꓟ ꓥꓳ꓿ ꓖꓳ ꓢꓲ ꓗꓴ ꓗꓪ ꓐꓯ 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 ꓥ꓿ ꓮ ꓠꓬꓲ ꓤ ꓮ ꓫꓵ ꓤ ꓢꓯꓼ ꓐ ꓙꓽ ꓟ ꓮ ꓫꓵ ꓢꓯꓼ ꓥ ꓕꓲ ꓐꓱ ꓙꓰ ꓬꓲ ꓠꓽ ꓘꓶꓸ ꓐꓱ ꓔꓲ ꓒ ꓤ ꓟ ꓢ-ꓟꓴ-ꓬꓴ ꓶꓼ ꓙꓳ ꓫꓱ ꓙꓳ ꓝꓲ ꓕꓱ ꓟ ꓠꓬ ꓥꓪ ꓪꓴ-ꓢ ꓐꓱ ꓶ ꓔꓲ ꓠꓹ ꓟ ꓢꓲ ꓔꓳ ꓤ ꓘꓶꓸ ꓐꓲꓽˍ ꓟ ꓘꓶꓸ ꓞꓶꓻˍ ꓟ ꓐꓱ ꓫꓵ꓿ ꓖꓳ ꓠꓬꓲ ꓪꓴ-ꓢ ꓠꓬ ꓮ ꓡꓲ ꓥ ꓟꓲ ꓛꓳˍ ꓟ ꓠꓽ ꓡꓳꓸˍ ꓟ ꓔꓯ ꓠꓵꓻ ꓢꓴ ꓥ ꓟ ꓑꓶꓸ ꓓꓴ ꓠꓬꓲ ꓙꓲꓽ ꓚꓱꓹ ꓕꓱ ꓟ ꓔꓯ ꓣꓳ ꓟꓽ ꓛꓳ ꓟꓽ ꓓ꓿ ꓮ ꓕꓽ ꓠꓬ ꓓ-ꓪꓴ ꓠꓬ ꓮ ꓘꓶꓸ ꓬꓲ ꓠꓲꓹ ꓟ ꓗꓪ ꓟ ꓥ꓾ ꓮ ꓘꓶꓸ ꓪꓴ-ꓢ ꓠꓲꓹ ꓡꓶꓽ ꓛꓳˍ ꓟ ꓪꓴ-ꓢ ꓙꓲꓽ ꓚꓱꓹ ꓔꓯ ꓛꓳˍ ꓟ ꓠꓽ ꓬꓲ ꓠꓲꓹ ꓟ ꓗꓪ ꓮ ꓡꓲ ꓐꓯ ꓔ꓿ ꓟꓴꓽ ꓗꓪ ꓓꓴ 119 ꓕꓱ 5 ꓝꓲꓸ ꓗꓪ ꓠꓬ ꓠꓴ ꓙꓲꓽ ꓚꓱꓹ ꓔꓯ ꓦ ꓡꓱ ꓐꓳ ꓐꓳˍ ꓡꓰ ꓒꓵꓽ ꓛꓳˍ ꓠꓬ ꓒꓵꓽ ꓛꓳ ꓠꓹ ꓟ ꓥꓪ ꓠꓲꓹ ꓫꓵˍ ꓡꓳ ꓕꓲ ꓐꓱ ꓫꓵ꓿ ꓮ ꓠꓬꓲ ꓠꓬꓲ ꓣꓳ ꓟꓲ ꓠꓯ ꓡ ꓞꓳ ꓠꓽ ꓠꓴ ꓙꓲꓽ ꓚꓱꓹ ꓥꓪ ꓛꓳ ꓟꓽ ꓘꓴ ꓥꓪ ꓟꓽ ꓠꓲꓹ ꓫꓵ ꓐꓯ ꓦꓴ ꓟꓽ ꓥ꓿ ꓕꓲ ꓧꓪꓹ ꓕꓲ ꓧꓪꓹ ꓣꓳ ꓕꓱ ꓡꓱ ꓗꓷ ꓡꓱ ꓫꓵꓽ ꓡꓰ ꓙꓳ ꓟꓽ ꓢꓷ꓿ ꓝꓮꓲ ꓕꓲ ꓟ 8 ꓝꓲꓸ ꓗꓪ ꓖꓶ ꓡꓰ ꓐꓯ ꓦ ꓥ꓿ ꓟꓴꓽ ꓗꓪ ꓓꓴ 119 ꓕꓱ 8 ꓝꓲꓸ ꓗꓪ ꓖꓶ ꓠꓴ ꓙꓲꓽ ꓚꓱꓹ ꓔꓯ ꓥꓪ ꓒꓴꓽ ꓛꓳˍ ꓥꓳ꓿ ꓥꓪ ꓔꓯ ꓮ ꓡꓲ ꓐꓯ ꓕꓼ ꓡꓳ ꓒꓲ ꓡꓯ ꓟ ꓠꓴ ꓙꓲꓽ ꓚꓱꓹ ꓮ ꓟꓬ ꓛꓲ ꓦꓶˍ ꓖꓶ ꓠꓴ ꓙꓲꓽ ꓚꓱꓹ ꓮ ꓡꓲ ꓪꓴꓻ ꓗꓹ ꓧꓶ ꓥꓪ ꓛꓳˍ ꓥꓳ ꓢꓲ ꓒꓽꓳ꓾ ꓥꓪ ꓔꓯ ꓕꓽ ꓒꓲ ꓗꓷ ꓡꓯ꓾ ꓕꓼ ꓡꓳ ꓗꓷ ꓡꓯ꓿ ꓥꓪ ꓠꓬ ꓮ ꓕꓯˍ ꓟꓲ ꓮ ꓡꓲ ꓐꓯ ꓠꓴ ꓙꓲꓽ ꓚꓱꓹ ꓔꓯ ꓥꓪ ꓛꓳ ꓠꓲꓹ ꓫꓵˍ ꓥ꓿ ꓣꓳ ꓕꓲ ꓜꓴ ꓡꓰ ꓕꓲ ꓕꓲ ꓧꓪꓹ ꓧꓪ ꓐꓯ ꓪ ꓡꓰ ꓥ ꓢꓲ ꓪꓴ-ꓢ ꓠꓴ ꓙꓲꓽ ꓚꓱꓹ ꓟ ꓠ ꓠꓯꓸ ꓬꓯꓼ ꓜꓲ ꓪ ꓥꓪ ꓕꓲ ꓟꓬ ꓛꓲ ꓛꓳ ꓘꓴˍ ꓥ ꓐꓯ ꓔꓬ ꓡꓰ ꓟꓽ ꓢꓷꓸ ꓟ ꓥ꓿ ꓕꓲ ꓧꓪꓹ ꓕꓲ ꓧꓪꓹ ꓙꓵꓽ ꓗ ꓗꓪ ꓥ ꓟꓲ ꓖꓳ ꓡꓱ ꓟꓽ ꓐꓯ꓿ ꓙꓵꓽ ꓗ ꓞꓲ ꓫꓵꓽ ꓘꓴꓽ ꓠꓯꓸꓼ ꓗꓪ ꓕꓲ ꓜꓲ ꓤ ꓟꓽ ꓛꓳ ꓥ ꓟꓲ ꓙꓵꓽ ꓗ ꓙꓵꓽ ꓔꓯ ꓡꓰ ꓐꓯ ꓛꓬ ꓟꓽ ꓚꓬ ꓥ ꓐꓱ ꓫꓵꓽ꓿ ꓮ ꓠꓯ ꓮ ꓐꓯ ꓣꓳ ꓕꓲ ꓣꓳ ꓟ ꓠꓽ ꓡꓳ ꓟꓲ ꓥꓪ ꓐꓯ ꓠꓬ ꓔꓳ ꓦ ꓐꓲ ꓣꓳ ꓕꓲ ꓣꓳ ꓟ ꓥꓳꓽ ꓔꓬ ꓟ ꓠꓬ ꓙꓳ ꓥꓳ ꓟ ꓟꓽ ꓙꓳ ꓠꓬ ꓥꓪ ꓟꓽ ꓐꓯ ꓟ ꓖ ꓧꓶ ꓣꓳ ꓠꓲꓹ ꓟ ꓗꓪ ꓡꓯꓼ ꓫꓵ ꓫꓬꓹ ꓡꓶꓸ ꓡꓯ ꓡꓯꓼ ꓫꓵ ꓫꓬꓹ ꓔꓱꓹ ꓡꓯ ꓪꓴ-ꓢ ꓒꓯꓹ ꓘꓶꓽ ꓕꓲ ꓙꓳ ꓐꓴ꓿ ꓮ ꓒꓵꓽ ꓛꓳ ꓐꓯ ꓳ ꓟ ꓥꓪ ꓢꓯꓼ ꓟꓲ ꓛꓳ ꓔꓬ ꓥꓳ꓿ ꓢꓲ ꓒꓽ ꓬꓰ-ꓢꓴ ꓠꓲ ꓞꓳ ꓐꓳ ꓕꓲ ꓣꓳ ꓔꓯ ꓡꓰ ꓐꓯ ꓤ ꓗꓴ ꓡꓰ ꓔꓯ ꓠꓴ ꓕꓲ ꓫꓵꓽ ꓛꓸ ꓥ꓿ ꓮ ꓠꓯ ꓮ ꓫꓵꓽ ꓛꓸ ꓗꓷ ꓕꓲ ꓗꓳꓹ ꓓꓵ ꓕꓲ ꓠꓲꓹ ꓟ ꓕꓲ ꓙꓽ ꓠꓲꓹ ꓕꓲ ꓢꓯꓼ ꓕꓲ ꓦ ꓡꓱ ꓮꓽ ꓙꓵ ꓡꓱ ꓥꓪ ꓢꓲ ꓒꓽ ꓔꓯ ꓠꓲꓹ ꓠꓴ ꓔꓬ ꓠꓴ ꓕꓲ ꓜꓲꓽ ꓛꓸ꓿ ꓠꓴ ꓔꓯ ꓙꓳ ꓟ ꓒꓬꓼ ꓪꓴꓽ ꓡꓰ ꓮ ꓡꓲ ꓐꓯ ꓞꓳ ꓫꓬꓹ ꓔꓯ ꓖꓶ ꓐꓯ ꓕꓽ ꓠꓴ ꓥ ꓬꓲ ꓒꓬꓱꓽ ꓟꓬ ꓟ ꓡꓰ ꓐꓯ ꓬꓲ ꓒꓬꓱꓽ ꓟꓬ ꓟ ꓐꓬ ꓡꓳ ꓐꓱ ꓫꓵ ꓠꓬ ꓫꓵꓽ ꓗꓷ ꓣꓳ ꓞꓳ ꓐꓳ ꓕꓲ ꓪ ꓥ ꓐ ꓢꓲ ꓠꓲ ꓖꓳ ꓡꓱ ꓠꓬꓲ ꓕꓱ ꓡꓱ ꓫꓵꓽ ꓕꓱ ꓡꓱ ꓙꓳ ꓗꓪ ꓥ꓿ ꓖꓳ ꓟ ꓐꓴ ꓠꓴ ꓪꓴ-ꓢ ꓙꓲꓽ ꓚꓱꓹ ꓔꓯ ꓣꓳ ꓮ ꓕꓯ ꓟꓲ ꓛꓳ ꓪ ꓡꓰ ꓝꓲ ꓡꓯ꓿ ꓮ ꓠꓯ ꓟꓬ ꓓꓰ ꓐꓯ ꓗꓷ ꓝꓮꓲ ꓕꓲ ꓟ ꓡꓲ ꓘꓶꓽ ꓕꓲ ꓘꓶꓽ ꓗꓪ ꓪꓴ-ꓢ ꓐꓯ ꓘꓶꓽ ꓔꓯ ꓒꓲꓽ ꓛꓳ ꓡꓴꓽ ꓘꓹ ꓓꓳ 11 ꓕꓱ 28 ꓝꓲ꓾ ꓡꓴꓽ ꓘꓹ ꓓꓳ 11 ꓕꓱ 27 ꓝꓲ ꓗꓪ ꓡꓰ ꓐꓯ ꓬꓰ-ꓢꓴ ꓡꓰ ꓠꓲꓽ ꓡ ꓟ ꓟꓸ ꓟꓲ ꓔꓯ ꓞꓳ ꓜꓴꓻ ꓔ ꓟ ꓔꓯ ꓕꓱ ꓡꓱ ꓚꓬ ꓖꓶ ꓔꓬ ꓕꓯ ꓖꓳ ꓗꓪ ꓤ ꓟꓶ ꓤ ꓕꓲ ꓣꓳ ꓠꓬ ꓡꓰ ꓐꓯ ꓢꓲ ꓒꓽ ꓠꓴ ꓔꓯ ꓦꓵꓻ ꓢꓴ ꓮꓽ ꓚꓵ ꓖꓶ ꓛꓲ ꓢꓴ ꓠꓽ ꓡꓰ ꓐꓯ ꓮ ꓠꓽ ꓶꓼ ꓙꓳ ꓫꓵ ꓙꓳ ꓫꓵ ꓟ ꓫꓵꓽ ꓔꓯ ꓟꓽ ꓫꓵ ꓟ ꓶꓼ ꓙꓳ ꓫꓵ ꓙꓳ ꓟ ꓐꓯ ꓕꓯ ꓢꓲ ꓒꓽ ꓬꓰ-ꓢꓴ ꓠꓬ ꓡꓰ ꓐꓯ ꓬꓰ-ꓢꓴ ꓡꓰ ꓥꓳ ꓖꓳ ꓡꓱ ꓥ ꓟꓲ ꓐꓯ ꓘꓶꓽ ꓑ ꓙꓽ ꓢꓲ ꓕꓲ ꓛꓳ ꓢꓴ ꓠꓽ ꓟꓬꓽ ꓠꓬꓲ ꓡꓰ ꓐꓯ ꓟꓬꓽ ꓠꓬꓲ ꓶꓼ ꓙꓳ ꓫꓱ ꓙꓳ ꓥꓳ꓿ ꓮꓽ ꓢꓳ ꓐ ꓟ ꓕꓲ ꓚ ꓗꓷ ꓪ ꓟꓬꓽ ꓠꓬꓲ ꓐꓯ ꓕꓽ ꓟ ꓥ꓿ ꓬꓰ-ꓢꓴ ꓔꓯ ꓦꓵꓻ ꓢꓴ ꓮꓸ ꓚꓵ ꓖꓶ ꓛꓲ ꓢꓴ ꓥ ꓟꓲ ꓶꓼ ꓙꓳ ꓫꓱ ꓙꓳ ꓥꓳ꓿ ꓬꓰ-ꓢꓴ ꓠꓲ ꓖꓶ ꓟꓯꓸ ꓛꓬ ꓠꓽ ꓟꓽ ꓐꓯ ꓟꓽ ꓥ ꓠꓽ ꓟꓽ ꓐꓯ ꓟ ꓥ ꓥꓳ꓿ ꓖꓳ ꓡꓱ ꓥ ꓟꓲ ꓑ ꓙꓽ ꓟ ꓐꓯ ꓘꓶꓽ ꓔꓯ ꓕꓲ ꓛꓳ ꓢꓴ ꓠꓬ ꓪ ꓜꓲ ꓶꓼ ꓙꓳ ꓫꓱ ꓙꓳ ꓡꓳ꓿ ꓪꓴ-ꓢ ꓐꓯ ꓘꓶꓽ ꓣꓳ ꓕꓲ ꓠꓬꓲ ꓕꓲ ꓠꓬꓲ ꓟꓽ ꓑ ꓙꓽ ꓔꓬ꓿ ꓟꓸ ꓒ ꓒꓲ-ꓡꓲ ꓟꓶꓽ ꓠꓬꓲ ꓟꓸ ꓟꓲ ꓚˍ ꓟ ꓠꓴ ꓮꓽ ꓟꓬ ꓚꓱꓹ ꓫꓵ ꓠꓲꓹ ꓟ ꓗꓷ ꓔ ꓥ ꓢꓶ꓿ ꓥꓪ ꓘꓶꓸ ꓓꓴ ꓙ ꓑꓲꓸ ꓕꓲ ꓟ ꓙ ꓟꓴꓽ ꓖꓪ ꓝꓲꓸ ꓕꓽ ꓠꓴ ꓪꓽ ꓮ ꓡꓲ ꓐ ꓙ ꓛꓳ ꓟ ꓢ ꓕꓲ ꓪꓴ-ꓢ ꓐꓯ ꓘꓶ ꓕꓱ ꓟ ꓠꓬ ꓢꓯꓹ ꓕꓳ ꓪ ꓐꓯ ꓕꓽ ꓠꓬ ꓒꓲꓽ ꓛꓳ ꓢꓴ ꓠꓬ ꓶꓼ ꓤ ꓫꓱꓸ ꓤ ꓥ ꓟꓲ ꓒ ꓑꓲꓸ ꓟꓶˍ ꓥ꓿ ꓕꓳ ꓕꓱ ꓟ ꓗꓪ ꓐꓳ ꓔ ꓟ ꓮ ꓡꓲ ꓐꓯˍ꓾ ꓕꓳ ꓕꓱ ꓟ ꓗꓪ ꓙꓳˍ ꓟ꓾ ꓕꓳ ꓖꓳ ꓕꓱ ꓟ ꓗꓪ ꓐꓳ ꓔ ꓟ ꓮꓽ ꓙꓵ ꓡꓱꓸ ꓮ ꓡꓲ ꓐꓯˍ꓾ ꓪꓽ ꓥꓳ ꓐꓱ ꓫꓵ꓿ ꓟꓽ ꓛꓳ ꓢꓴ ꓠꓬ꓾ ꓟꓽ ꓛꓳ ꓢꓴ ꓠꓬ ꓟꓽ ꓛꓳˍ ꓟ ꓡꓰ ꓟꓽ ꓞꓲ ꓢꓲ ꓮ ꓡꓲ ꓮꓸ ꓫꓵ ꓮꓸ ꓫꓵ ꓪ ꓐꓯˍ꓾ ꓙꓱꓽ ꓔ ꓟ ꓥ ꓟꓽ ꓥ꓿ ꓣꓳ ꓕꓲ ꓜꓴ ꓟ ꓠꓬ ꓙꓱꓽ ꓔ ꓟ ꓕꓽ ꓗꓷ ꓡꓰ ꓝꓲ ꓡꓯ꓿ ꓬꓲ ꓐꓶꓽ ꓬꓲ ꓐꓶꓽ ꓟꓬꓽ ꓡ ꓠꓹ ꓟ ꓪꓴ-ꓢ ꓐꓯ ꓘꓶ ꓔꓯ ꓒꓲꓽ ꓛꓳ ꓪ ꓡꓰ ꓝꓲ ꓡꓯ꓿ ꓬꓳ-ꓦ ꓕꓳ 8 ꓕꓱ 51 ꓝꓲꓸ ꓗꓪ ꓢꓲ ꓒꓽ ꓬꓰ-ꓢꓴ ꓚꓲ ꓛꓬ ꓡꓰ ꓥꓪ ꓔꓱꓹ ꓔꓱꓹꓼ ꓐꓰ ꓠꓴ ꓔꓯ ꓐꓯ ꓖꓶ ꓠꓬꓲ ꓮ ꓟ ꓥ ꓟꓲ ꓥꓪ ꓐꓯ ꓘꓶ ꓒꓵꓽ ꓛꓳ ꓠꓬ ꓬꓲ ꓠꓽ ꓔꓲ ꓞꓲ ꓟꓽ ꓫꓵ ꓮ ꓠꓯ ꓔꓲ ꓞꓲ ꓟꓽ ꓫꓵ ꓮ ꓡꓳ ꓥꓳ꓿ ꓪꓴ-ꓢ ꓐꓯ ꓘꓶ ꓔꓯ ꓠꓴ ꓒꓵꓽ ꓛꓳ ꓔꓬ ꓥꓳ ꓐꓯ ꓠꓬ ꓔꓲ ꓞꓲ ꓟꓽ ꓫꓵ ꓮ ꓐꓳ ꓧꓪ ꓖꓳ ꓓꓱ ꓡꓱ ꓫꓵꓽ ꓡꓯ꓿ ꓖ ꓧꓶ ꓣꓳ ꓦ ꓗꓪ ꓥ ꓔꓲ ꓞꓲ ꓔꓲ ꓑ ꓔꓲ ꓞꓲ ꓔꓲ ꓑ ꓮ ꓟ ꓐꓰ ꓔꓬ ꓐꓹ ꓐ ꓪꓴ-ꓢ ꓐꓰ ꓔꓬ ꓥꓳ꓿ ꓣꓳ ꓧꓪ ꓖꓳ ꓓꓱ ꓠꓬ ꓠꓱꓸ ꓦꓲ ꓥ ꓟ ꓑꓳꓸ ꓓꓴ ꓠꓱꓸ ꓦꓲ ꓗꓪ ꓚꓱꓹ ꓬꓲꓼ ꓙꓰˍ ꓥꓳ꓿ ꓖꓳ ꓡꓱ ꓥ ꓟꓲ ꓪꓴ-ꓢ ꓡꓰ ꓖꓶ ꓡ ꓟ ꓢꓯꓼ ꓟꓬ ꓕꓱ ꓟ ꓠꓬ ꓕꓲ ꓞꓲꓼ ꓢꓯꓸ ꓔꓬ ꓥꓳ꓿ ꓮ ꓟꓯ꓿ ꓖꓳ ꓟ ꓑꓳꓸ ꓓꓴ ꓠꓬꓲ ꓪꓴ-ꓢ ꓐꓯ ꓘꓶ ꓔꓯ ꓣꓳ ꓟꓽ ꓒꓵꓽ ꓟꓽ ꓓ꓿ ꓪꓴ-ꓢ ꓐꓯ ꓘꓶ ꓔꓯ ꓒꓵꓽ ꓛꓳ ꓢꓴ ꓠꓯꓸꓼ ꓗꓪ ꓠꓬꓲ ꓮ ꓕꓯ ꓥ ꓟꓲ ꓬꓲꓻ ꓙꓬ ꓬꓲ ꓢꓯꓸ ꓥꓳ꓿ ꓢꓯꓼ ꓟꓬ ꓬꓲ ꓢꓯꓸ ꓣꓳ ꓠꓯꓸꓼ ꓗꓪ ꓙꓳ ꓟꓽ ꓙꓳ꓿ ꓙꓳˍ ꓡꓳ꓿ ꓮ ꓐꓹ ꓟ ꓐꓴ ꓠꓲꓹ ꓘꓪ ꓫꓵ ꓡꓯ꓾ ꓟꓳꓻ ꓡ ꓖꓶ ꓠꓲꓹ ꓘꓪ ꓫꓵ ꓡꓯ꓾ ꓢꓲ ꓛꓲ ꓘꓳ ꓡ ꓖꓶ ꓠꓲꓹ ꓘꓪ ꓫꓵ ꓡꓯ꓿ ꓥ ꓟ ꓥ ꓡꓯꓼ ꓫꓵ ꓓꓴꓽ ꓙ ꓠꓬꓲ ꓟ ꓬꓳ-ꓦ ꓕꓳ 14 ꓕꓱ 24 ꓝꓲꓸ ꓗꓪ ꓖꓳ ꓡꓱ ꓐꓯ ꓢꓲ ꓐꓴ ꓥꓪ ꓔꓯ ꓟꓽ ꓠꓲꓹ ꓠꓴ ꓢꓴ ꓠꓬ ꓥꓪ ꓐꓯ ꓘꓶ ꓔꓯ ꓟꓽ ꓒꓵꓽ ꓛꓳ꓿ ꓔꓯ ꓝꓮꓲ ꓝꓸ ꓢꓲ ꓠꓬꓲ ꓥꓪ ꓡꓰ ꓐꓯ ꓟ ꓐꓯ ꓘꓶ ꓕꓱ ꓟ ꓠꓬ ꓢꓲ ꓒꓽ ꓬꓰ-ꓢꓴ ꓡꓰ ꓐꓯ ꓟ ꓥꓪ ꓐꓯ ꓘꓶ ꓟꓽ ꓥ꓾ ꓐꓹ ꓐ ꓬꓲ ꓐꓯ ꓘꓶ ꓥ ꓡꓳ ꓕꓱ ꓡꓱ ꓐꓱ ꓫꓵ꓿ ꓥꓪ ꓡꓰ ꓚˍ ꓟ ꓟꓸ ꓟꓲ ꓮꓽ ꓙꓵ ꓠꓬ ꓥꓪ ꓚꓲ ꓛꓬ ꓗꓪ ꓐꓰ ꓓꓳ ꓡ ꓟ ꓟꓽ ꓥ꓿ ꓐꓹ ꓐ ꓗꓪ ꓐꓰ ꓡꓻ ꓟ ꓐꓯ ꓘꓶ ꓥ ꓟ ꓑꓶꓸ ꓓꓴ ꓠꓬꓲ ꓮꓽ ꓙꓵ ꓡꓱꓸꓼ ꓠꓬ ꓔꓬ ꓟ ꓐꓯ ꓘꓶ ꓥ꓿ ꓔꓲ ꓞꓲ ꓔꓲ ꓑꓸ ꓟ ꓢꓯꓼ ꓟꓬ ꓐꓯ ꓘꓶ ꓥ꓿ ꓛꓵꓽ ꓡꓰ ꓐꓬ ꓡꓰ ꓟꓽ ꓓ ꓟ ꓐꓯ ꓘꓶ ꓥ꓿ ꓢꓲ ꓒꓽ ꓬꓰ-ꓢꓴ ꓬꓲ ꓚꓲ ꓛꓬ ꓖꓳ ꓡꓱ ꓢꓲ ꓙ ꓟꓳ ꓙ ꓔ ꓡꓳ꓿ ꓝꓮꓲ ꓬꓳ-ꓦ ꓕꓳ 14 ꓕꓱ 23 ꓝꓲꓸ ꓗꓪ ꓬꓰ-ꓢꓴ ꓡꓰ ꓮꓽ ꓟ ꓥ ꓟꓲ ꓥꓪ ꓔꓯ ꓠꓲꓹ ꓠꓴˍ ꓠꓬ ꓥꓪ ꓐꓯ ꓘꓶ ꓒꓵꓽ ꓛꓳˍ ꓥꓳ꓿ ꓐꓹ ꓐ ꓟꓲ ꓬꓲ ꓔꓯ ꓠꓲꓹ ꓠꓴˍ ꓥꓳ꓿ ꓥꓪ ꓠꓴꓽ ꓠꓬ ꓬꓲ ꓔꓯ ꓡ ꓢꓲ ꓠꓬꓲ ꓬꓲˍ ꓐꓰ ꓮ ꓡꓲ ꓐꓯ ꓔꓬ ꓡ ꓥꓳ꓿ ꓮ ꓠꓯ ꓮ ꓔꓳ ꓟꓽ ꓐꓯ ꓟ ꓥ꓿ ꓪꓴ-ꓢ ꓐꓯ ꓘꓶ ꓔꓯ ꓒꓵꓽ ꓛꓳ ꓢꓴ ꓔꓯ ꓠꓬ ꓐꓹ ꓐ ꓪꓴ-ꓢ ꓥ ꓟꓲ ꓮ ꓘꓶꓸ ꓠꓲꓹ ꓠꓵˍ ꓡꓳ꓿ ꓥꓪ ꓠꓴꓽ ꓮꓽ ꓙꓵ ꓐꓯ ꓠꓬ ꓬꓲ ꓪꓽ ꓟꓬ ꓪꓽ ꓥ꓿ ꓐꓹ ꓐ ꓮ ꓐꓲ ꓢꓲꓽ ꓫꓬ ꓟ ꓮꓽ ꓙꓵ ꓡꓱꓸ ꓣꓳ ꓐꓰ ꓔꓬ ꓕꓯ ꓠꓬ ꓣꓳ ꓐꓬ ꓡꓰ ꓓꓻ ꓖꓶ ꓐꓬ ꓡꓰ ꓟꓽ ꓓ꓿ ꓣꓳ ꓥ ꓟꓲ ꓬꓲ ꓠꓯꓸꓼ ꓗꓪ ꓔꓬ ꓥꓳ꓿ ꓣꓳ ꓕꓱ ꓟ ꓔꓴ ꓙꓲ ꓚꓪ ꓕꓯ ꓮ ꓟꓬ ꓪꓽ ꓙꓲ ꓚꓪ ꓡꓲ ꓪꓽ ꓙꓲ ꓚꓪ ꓥ꓿ ꓥ ꓟꓽ ꓥ꓿ ꓐꓹ ꓐ ꓮ ꓐꓲ ꓢꓲꓽ ꓫꓬ ꓟ ꓥꓪ ꓖꓳ ꓠꓬꓲ ꓐꓹ ꓐ ꓣꓳ ꓠꓯꓸꓼ ꓗꓪ ꓮ ꓐꓲ ꓢꓲꓽ ꓫꓬ ꓟ ꓣꓳ ꓠꓯꓸꓼ ꓗꓪ ꓔꓬ ꓕꓯ ꓠꓬ ꓮ ꓕꓯˍ ꓟꓲ ꓣꓳ ꓠꓬ ꓟꓽ ꓙꓲˍ ꓟ ꓬꓲ ꓟꓽ ꓐ ꓡ꓿ ꓐꓯ ꓘꓶꓽ ꓔꓯ ꓒꓵꓽ ꓛꓳ ꓢꓴ ꓔꓬ ꓢꓴ ꓕꓲ ꓪꓽ ꓠꓬ ꓟꓽ ꓙꓲˍ ꓟ ꓟꓽ ꓧ ꓟ ꓥ ꓟꓲ ꓬꓲ ꓟꓽ ꓐ ꓡ꓿ ꓕꓲ ꓧꓪꓹ ꓥꓪ ꓢꓯꓼ ꓟꓬ ꓟꓽ ꓒꓲꓼ ꓬꓰ ꓐꓯˍ ꓟ ꓔꓯ ꓕꓲ ꓘꓶꓸ ꓥꓪ ꓕꓱ ꓡꓱ ꓮ ꓔꓲꓸ ꓐꓯ ꓧꓳ ꓕꓯ ꓥꓳ꓿ ꓢꓯꓼ ꓟꓬ ꓟꓽ ꓒꓲꓼ ꓢꓴ ꓕꓲ ꓣꓳ ꓠꓬ ꓟꓽ ꓙꓲˍ ꓟ ꓬꓲ ꓟꓽ ꓐ ꓡ꓿ ꓕꓲ ꓐꓯ ꓕꓯ ꓗꓸ ꓠꓯꓸ ꓠꓬ ꓟꓽ ꓐꓯ ꓡꓳ꓿ ꓬꓲ ꓥ ꓟꓲ ꓮ ꓡꓲ ꓐꓯ ꓠꓻ ꓡꓯꓼ ꓟꓽ ꓑꓶꓸ ꓓꓴ ꓠꓬꓲ ꓟꓽ ꓥ꓿ ꓓꓴꓽ ꓙꓽ ꓛꓲ ꓟ ꓧꓪꓸ ꓛꓲ ꓟ ꓑꓶꓸ ꓓꓴ ꓠꓬꓲ ꓖꓳ ꓟ ꓑꓶꓸ ꓓꓴ ꓠꓬꓲ ꓣꓳ ꓪꓴ-ꓢ ꓐꓯ ꓘꓶ ꓔꓯ ꓒꓵꓽ ꓪ ꓡꓰ ꓝꓲ ꓡꓯ꓿ ꓝꓮꓲ ꓕꓲ ꓟ ꓥꓪ ꓘꓶꓻ ꓕꓲ ꓘꓶꓻ ꓗꓪ ꓠꓬ ꓙꓲ ꓚꓱꓹ ꓔꓯ ꓒꓵꓽ ꓛꓳ꓿ 2 ꓕꓲ-ꓟꓳ-ꓕꓲ ꓕꓳ 4 ꓕꓱ 7 ꓝꓲꓸ ꓗꓪ ꓝꓲ ꓓꓴ ꓒꓳ-ꓡꓳ ꓬꓲ ꓚꓲ ꓛꓬ ꓢꓲ ꓙ ꓟꓳ ꓙ ꓔ ꓥ꓿ ꓥꓪ ꓠꓬ ꓟꓯꓼ ꓘꓶꓽ ꓗꓪ ꓬꓲ ꓜꓶ ꓐꓰ ꓓꓶꓽ ꓡꓯꓽ ꓘꓳ ꓗꓷꓳ꓿ ꓔꓷꓹ ꓡꓯꓼ ꓔꓯ ꓖꓴ ꓗꓪ ꓥ ꓟꓲ ꓮ ꓡꓲ ꓐꓯ ꓔꓷꓹ ꓡꓳꓹ ꓬꓰ ꓪ꓿ ꓮ ꓠꓯ ꓝꓮꓲ ꓕꓲ ꓟ ꓙꓲ ꓚꓱꓹ ꓔꓯˍ ꓟꓲ ꓬꓲ ꓜꓶ ꓐꓰ ꓒꓵꓽ ꓛꓳ ꓗꓷꓳ꓿ ꓮ ꓟꓯ꓿ ꓣꓳ ꓡꓰ ꓪꓴꓸ ꓡꓰ ꓐꓯ ꓐ ꓡ ꓠꓯ ꓐꓯ ꓐ ꓡ ꓝꓲ ꓪ ꓥ ꓥꓳ꓿ ꓪꓴ-ꓢ ꓬꓲ ꓤ ꓬꓲ ꓠꓵ ꓬꓲ ꓮ ꓐꓲ ꓥ ꓕꓯ ꓣꓳ ꓥ ꓟꓲ ꓐꓯ ꓐ ꓡ ꓝꓲ꓿ ꓝꓲ ꓓꓴ ꓒꓳ-ꓡꓳ ꓬꓲ ꓙ ꓖꓴ ꓬꓲ ꓪꓴ-ꓢ ꓟꓬꓱꓽ ꓬꓰˍ ꓟ ꓡꓯꓸ ꓡꓳꓸ ꓠꓬ ꓕꓯ ꓮ ꓟꓬ ꓛꓲ ꓫꓸ ꓘꓶꓻ ꓓꓴ ꓫꓸ ꓙꓲ ꓓꓴ ꓔꓳꓹ ꓜꓳꓽ ꓡ ꓐꓯˍ ꓟꓲ ꓪꓴ-ꓢ ꓠꓯꓸꓼ ꓗꓪ ꓢꓲ ꓒꓽ ꓠꓯꓸꓼ ꓗꓪ ꓙꓲ-ꓢꓴ ꓠꓯꓸꓼ ꓗꓪ ꓮ ꓡꓲ ꓬꓰ ꓧꓪꓸ ꓡꓰ ꓥ꓿ ꓙꓲ-ꓢꓴ ꓠꓯꓸꓼ ꓗꓪ ꓜꓲꓽ ꓧꓪꓸ ꓡꓰ ꓥꓳ꓿ ꓬꓲ ꓢꓯꓼ ꓞꓳꓹ ꓟ ꓐꓰ ꓕꓲ ꓡꓰ ꓬꓲ ꓔꓳꓹ ꓜꓳꓽ ꓟ ꓐꓰ ꓕꓲ ꓡꓰ ꓪꓴ-ꓢ ꓥ ꓟꓲ ꓬꓲ ꓪꓽ ꓔꓯ ꓮ ꓡꓲ ꓬꓰ ꓮ ꓡꓲ ꓗꓪ ꓑꓲ ꓥ ꓟꓲ ꓬꓲ ꓪꓽ ꓔꓯ ꓬꓲꓼ ꓙ ꓥ꓾ ꓐꓳ ꓙ ꓥ꓾ ꓚꓬꓴ ꓙ ꓥ꓿ ꓕꓱ ꓡꓱ ꓫꓵꓽ ꓣꓱꓽ ꓛꓰ ꓓꓽ ꓟ ꓟꓶˍ ꓡꓳ꓿ ꓖꓳ ꓟ ꓑꓳꓸ ꓓꓴ ꓬꓰ ꓡꓰ ꓐꓯ ꓟꓯꓼ ꓘꓶꓽ ꓗꓪ ꓓꓶꓽ ꓡꓯꓽ ꓘꓳ ꓐꓯ ꓟꓲ ꓥꓪ ꓠꓬ ꓬꓲ ꓜꓶ ꓐꓰ ꓓꓶꓽ ꓶꓻ ꓪ ꓥꓳ꓿ ꓐꓯ ꓠꓲꓹ ꓫꓵˍ ꓟ ꓠꓬ ꓕꓱ ꓠꓲ ꓮꓽ ꓚꓵ ꓡꓱꓸꓼ ꓥꓪ ꓜꓽ ꓓꓰꓼ ꓡꓰ ꓝꓲ ꓢꓲ ꓠꓬꓲ ꓓꓶꓽ ꓡꓯꓽ ꓘꓳ ꓗꓷꓳ ꓐꓱ ꓫꓵ꓿ ꓮꓸ ꓫꓵ ꓗꓪ ꓜꓽ ꓓꓰꓼ ꓡꓰ ꓝꓲˍ ꓗꓷ ꓪꓴ-ꓢ ꓐꓯ ꓘꓶ ꓠꓯꓸꓼ ꓗꓪ꓾ ꓙꓲ-ꓢꓴ ꓠꓯꓸꓼ ꓗꓪ꓾ ꓪꓴ-ꓢ ꓠꓯꓸꓼ ꓗꓪ꓿ ꓝꓮꓲ ꓟꓽ ꓞꓲ ꓔꓷꓹ ꓔꓯ ꓡꓯꓽ ꓘꓳˍ ꓟ ꓗꓪ ꓡꓰ ꓔꓷꓹ ꓡꓳ ꓣꓳ꓿ ꓔꓷꓹ ꓡꓯꓼ ꓔꓯ ꓢꓴ ꓕꓲ ꓣꓳ ꓠꓬ ꓮꓽ ꓔꓳ ꓔꓳ ꓔꓷꓹ ꓧꓪ ꓓꓻ ꓟꓽ ꓓ꓿ ꓮꓽ ꓘꓶꓸ ꓡꓯꓸ ꓚꓰꓼ ꓪ ꓥ꓾ ꓮꓽ ꓘꓶꓸ ꓩꓴꓽ ꓬꓲꓻ ꓪꓴꓸ ꓫꓵ꓾ ꓮꓽ ꓘꓶꓸ ꓢꓳ ꓓꓯꓽ ꓢꓲ ꓡꓰ ꓢꓳ ꓓꓯꓽ ꓢꓲ ꓗꓪ ꓔꓷꓹ ꓘꓳ ꓐ ꓡ ꓥ꓿ ꓝꓲ ꓓꓴ ꓒꓳ-ꓡꓳ ꓠꓬ ꓬꓲ ꓪꓴ-ꓢ ꓟꓲꓽ ꓬꓰˍ ꓟ ꓗꓪ ꓠꓬ ꓮ ꓟꓬꓹ ꓞꓲ ꓫꓵꓽ ꓮ ꓟꓬꓹ ꓦ ꓫꓵꓽ ꓢꓳ ꓓꓰꓼ ꓡꓰ ꓢꓴ ꓢꓳ ꓟꓶ ꓡꓰ ꓢꓴ ꓥꓳ꓿ ꓣꓳ ꓥ ꓟꓲ ꓔꓯ ꓢꓳ ꓓꓴ ꓙꓳˍ ꓡꓳ꓿ ꓝꓮꓲ ꓟꓽ ꓞꓲ ꓙꓲ ꓚꓱꓹ ꓗꓪ ꓡꓰ ꓬꓲ ꓝꓲꓸ ꓐꓰ ꓒꓵꓽ ꓛꓳ ꓗꓷꓳ ꓐꓱ ꓫꓵ꓿ ꓠꓬꓲꓸ ꓠꓬꓲ ꓣꓳ ꓕꓲ ꓤꓶꓻ ꓗꓪ ꓡꓰ ꓙꓲ ꓚꓱꓹ ꓮꓽ ꓙꓵ ꓔꓯ ꓛꓳ ꓗꓷ ꓟꓸ ꓒꓳ ꓕꓲ ꓚꓱꓹ ꓚꓱꓹ ꓠꓽ ꓡ ꓛꓳ ꓟꓽ ꓪ ꓟ ꓕꓱ ꓡꓱ ꓫꓵꓽ ꓖꓶ ꓙꓳ ꓠꓬ ꓙꓳ ꓗꓪ ꓥ꓿ ꓫꓬꓹ ꓧꓪ ꓤ ꓐꓴ ꓡꓯꓼ ꓫꓵ ꓖꓴ ꓡꓰ ꓧꓪꓸ ꓛꓲ ꓡꓯ ꓐꓯ ꓠꓴ ꓟ꓿ ꓖꓳ ꓟ ꓑꓳꓸ ꓓꓴ ꓠꓬꓲ ꓝꓲ ꓓꓴ ꓒꓳ-ꓡꓳ ꓐꓴˍ ꓡꓰ ꓐꓰ ꓮꓸ ꓫꓵ ꓔꓳꓹ ꓜꓳꓽ ꓡ ꓐꓯˍ ꓟꓲ ꓣꓳ ꓙꓲ ꓚꓱꓹ ꓔꓯ ꓬꓲ ꓝꓲ ꓐꓰ ꓕꓲ ꓛꓳ ꓢꓲ ꓠꓬꓲ ꓬꓲ ꓜꓲ ꓐꓰ ꓙꓲ ꓢꓲ ꓠꓬꓲ ꓒꓵꓽ ꓛꓳ ꓡꓳꓹ ꓬꓰ ꓢꓴ ꓬꓲ ꓠ ꓗꓹ ꓡꓳ꓿ ꓝꓮꓲ ꓕꓲ ꓟ 2 ꓕꓲ-ꓟꓳ-ꓕꓲ ꓕꓳ ꓶ 4 ꓕꓱ 8 ꓝꓲꓸ ꓗꓪ ꓠꓬ ꓙꓲ ꓚꓱꓹ ꓗꓪ ꓬꓲ ꓜꓲ ꓐꓰ ꓒꓵꓽ ꓛꓳ ꓗꓷ ꓠꓬꓲ ꓥꓪ ꓐꓱ ꓶ ꓟꓲ ꓓꓳꓽ ꓪꓴꓸ ꓛꓴꓽ ꓝꓰꓺ ꓔ ꓖꓶˍ ꓡꓳ꓿ ꓝꓰꓺ ꓔ ꓖꓶˍ ꓡꓳ꓿ ꓪꓴꓸ ꓛꓴꓽ ꓔ ꓟ ꓪꓴ-ꓢ ꓠꓲ ꓬꓲ ꓔꓯ ꓕꓲ ꓡꓳꓸ ꓐꓯ ꓮ ꓡꓲ ꓐꓯ ꓙꓽ ꓖꓶ ꓔ ꓥꓳ꓿ ꓖꓳ ꓗꓪ ꓠꓴ ꓪꓽ ꓡꓯꓼ ꓫꓵ ꓖꓳ ꓗꓪ ꓵ ꓠꓬꓲ ꓟ ꓥ꓿ ꓖꓳ ꓕꓲ ꓠꓬꓲ ꓗꓪ ꓔꓱꓹ ꓜꓳꓽˍ ꓟ ꓐꓯ ꓟꓴ ꓘꓶꓽ ꓢꓲ ꓒꓽ ꓣꓳ ꓢꓲ ꓒꓽ ꓡꓰ ꓥꓪ ꓔꓯ ꓖꓶ ꓡ ꓥꓳ꓿ ꓥꓪ ꓔꓯ ꓖꓶ ꓡ ꓟ ꓡꓰ ꓟꓽ ꓞꓲ ꓬꓲ ꓟꓳꓸ ꓖꓶ ꓡ ꓕꓯ ꓠꓲꓹ ꓠꓴ ꓢꓲꓼ ꓙꓬ ꓔꓬ ꓢꓴ ꓥ ꓕ ꓑꓳꓸ ꓔꓯ ꓥ ꓟꓲ ꓟꓳꓸ ꓖꓶˍ ꓥꓳ꓿ ꓢꓲꓼ ꓙꓬ ꓔꓬ ꓢꓴ ꓥ ꓕ ꓑꓳꓸ ꓔꓯ ꓥ ꓟꓲ ꓖꓶˍ ꓥꓳ ꓐꓱ ꓫꓬ ꓠꓯ꓿ ꓙꓲ ꓚꓱꓹ ꓗꓪ ꓬꓲ ꓠꓬ ꓫꓱꓽ ꓡꓳꓹ ꓬꓲ ꓟ ꓑꓶꓸ ꓓꓴ꓾ ꓙꓲ ꓚꓱꓹ ꓗꓪ ꓬꓲ ꓠꓬ ꓜꓻ ꓓꓰꓽ ꓡꓰ ꓟ ꓑꓶꓸ ꓓꓴ ꓠꓬꓲ ꓬꓲ ꓥꓳ ꓡꓳꓸ ꓓꓴ ꓮ ꓡꓲ ꓘꓶꓻ ꓛꓲ ꓪꓴꓽ꓿ ꓮ ꓡꓲ ꓥ ꓟꓲ ꓐꓬ ꓡꓰ ꓟꓽ ꓓ ꓟ ꓥꓳ꓾ ꓙꓵꓽ ꓪꓴꓸ ꓛꓴꓽ ꓓꓽ ꓟ ꓮ ꓡꓲ ꓥ ꓟꓲ ꓥꓪ ꓟꓶˍ ꓥꓳ꓿ ꓥꓪ ꓐꓱ ꓶ ꓟꓲ ꓓꓳꓽ ꓪꓴꓸ ꓛꓴꓽ ꓓꓽ ꓟ ꓪꓴ-ꓢ ꓡꓰ ꓥꓪ ꓐꓱ ꓶ ꓮ ꓡꓲ ꓐꓯ ꓙꓽ ꓖꓶ ꓔ ꓥꓳ꓿ ꓥꓪ ꓐꓱ ꓶ ꓝꓲ ꓖꓶ ꓔ ꓥꓳ꓿ ꓥꓪ ꓐꓱ ꓶ ꓬꓲ ꓡꓰ ꓙꓽ ꓖꓶ ꓔ ꓥꓳ꓿ ꓬꓲ ꓠꓲꓹ ꓟ ꓗꓪ ꓙꓲˍ ꓟ ꓙꓲ ꓚꓱꓹ ꓙꓲ ꓠꓲꓹ ꓔꓯ ꓣꓳ ꓓꓴꓽ ꓙ ꓠꓬꓲ ꓟ ꓥ꓿ ꓣꓳ ꓡꓰ ꓣꓳ ꓕꓲ ꓜꓴ ꓟ ꓶ ꓪꓴ-ꓢ ꓔꓬ ꓟ ꓟꓴꓽ ꓗꓪ ꓦꓲ ꓗꓪ ꓪꓴ-ꓢ ꓬꓲ ꓔꓬ ꓖꓴ ꓗꓪ ꓥꓪˍ ꓟꓲ ꓔꓬ ꓥꓳ ꓐꓯˍ ꓟ ꓠꓴ ꓟꓽ ꓙꓲ ꓔꓬ꓿ ꓙꓲ ꓔꓬ ꓡꓳ꓿ ꓙꓲ ꓚꓱꓹ ꓗꓪ ꓣꓳ ꓕꓶꓻ ꓡꓰ ꓝꓲ ꓡꓯ꓿ ꓙꓲ ꓚꓱꓹ ꓗꓪ ꓣꓳ ꓦ ꓦ ꓟꓳ ꓟꓳ ꓕꓽ ꓗꓷ ꓡꓰ ꓝꓲ ꓡꓯ꓿ ꓝꓮꓲ ꓕꓲ ꓟ ꓣꓳ ꓔꓯ ꓟꓸ ꓖꓶˍ ꓟ ꓗꓪ ꓬ-ꓗꓴ-ꓕꓳ 2 ꓕꓱ 1 ꓝꓲꓸ ꓗꓪ ꓠꓬ ꓕꓱ ꓡꓱ ꓟꓸ ꓖꓶˍ ꓥ꓿ ꓙꓲ ꓚꓱꓹ ꓗꓪ ꓒꓵꓽ ꓛꓳ ꓢꓴ ꓬꓰ ꓠꓹ ꓟ ꓣꓳ ꓔꓯ ꓟꓸ ꓖꓶ ꓡ ꓥꓳ꓿ ꓐꓱ ꓡꓱ ꓡꓱ ꓟ ꓚꓱꓹ ꓗꓪ ꓚ ꓢꓴ꓾ ꓙꓲ ꓚꓱꓹ ꓗꓪ ꓚ ꓢꓴ ꓣꓳ ꓠꓬ ꓣꓳ ꓔꓯ ꓟꓸ ꓖꓶˍ ꓟ ꓗꓪ ꓢꓴ ꓒꓬꓱꓽ ꓔꓯ ꓔꓽ ꓢꓲ꓾ ꓢꓴ ꓒꓬꓱꓽ ꓔꓯ ꓔꓽ ꓢꓲ ꓕꓱ ꓡꓱ ꓐꓯˍ ꓡꓳ꓿ ꓢꓴ ꓒꓬꓱꓽ ꓔꓯ ꓔꓽ ꓢꓲ ꓐꓯ ꓕꓯ ꓠꓬ ꓮꓽ ꓙꓵ ꓢꓴ ꓔꓯ ꓕꓲ ꓡꓲꓹˍ ꓐꓰ ꓠꓲꓹ ꓠꓵ ꓐꓯˍ ꓟ ꓥꓳ ꓟ ꓥ꓿ ꓪꓴ-ꓢ ꓤ ꓠꓱ꓾ ꓪꓴ-ꓢ ꓬꓲ ꓢꓲ ꓤ ꓬꓲ ꓮꓸ ꓐꓲ ꓮꓸ ꓟꓲꓽ ꓐꓴ ꓠꓬ ꓐꓱ ꓡꓯꓽ ꓘꓳ ꓓꓴ ꓒꓯꓽ ꓡꓯꓽ ꓘꓳ ꓓꓴ ꓙꓳˍ ꓟꓽ ꓙꓳ꓿ ꓞꓳ ꓐꓲ ꓟꓽ ꓐꓲ ꓢꓴ ꓥꓳ꓿ ꓧꓪꓽ ꓒꓴ ꓧꓪꓽ ꓠꓯ ꓟꓽ ꓐꓯ ꓟꓽ ꓥ꓿ ꓮꓽ ꓙꓵ ꓡꓱꓸꓼ ꓕꓲ ꓡꓲꓹˍ ꓐꓰ ꓠꓲꓹ ꓠꓵ ꓡꓯꓽ ꓘꓳ꓿ ꓞꓳ ꓒꓬꓱꓽ ꓕꓽ ꓢꓲ ꓐꓯ ꓕꓯ ꓠꓬ ꓮꓽ ꓙꓵ ꓢꓴ ꓔꓯ ꓕꓲ ꓡꓲꓹˍ ꓐꓰ ꓠꓲꓹ ꓠꓵ ꓡꓯꓽ ꓘꓳ꓾ ꓪꓽ ꓡꓯꓽ ꓘꓳ꓾ ꓙ ꓡꓯꓽ ꓘꓳ ꓐꓯˍ ꓟ ꓥꓳ꓿ ꓕꓱ ꓟ ꓠꓬ ꓙꓲ ꓚꓱꓹ ꓗꓪ ꓛꓳ ꓔꓬ ꓢꓴ ꓣꓳ ꓔꓯ ꓐꓱ ꓫꓵ꓿ ꓝꓮꓲ ꓕꓲ ꓟ ꓬ-ꓗꓴ-ꓕꓴ 1 ꓕꓱ 26꓾ 27 ꓝꓲꓸ ꓗꓪ ꓠꓬ ꓙꓲ ꓚꓱꓹ ꓗꓪ ꓦ ꓡꓱ ꓚꓱꓹ ꓗꓪ ꓠꓲꓹ ꓡꓱ ꓢꓲ ꓬꓲ ꓜꓲꓼ ꓐꓰ ꓒꓵꓽ ꓛꓳ ꓔꓬ ꓐꓯˍ ꓟꓲ ꓮ ꓠ ꓠꓹ ꓟ ꓠ ꓠꓹ ꓟ ꓬꓲ ꓡ ꓛꓱ ꓔꓯ ꓟꓽ ꓙꓲ ꓕꓯ ꓠꓽ ꓚꓲ ꓛꓬ ꓔꓯ ꓗꓶꓸ ꓢꓴ ꓦ ꓡꓱ ꓚꓱꓹ ꓥ ꓟꓲ ꓬꓲ ꓖꓳꓽ ꓥꓳ꓿ ꓮ ꓡꓲ ꓠꓬꓲ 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 ꓖꓳ ꓟ ꓠꓯꓸ ꓥꓪ ꓓꓴꓽ ꓙ ꓕꓲ ꓓꓴꓽ ꓙ ꓕꓲ ꓙ ꓟꓸ ꓟꓲ ꓕꓲ ꓮ ꓠꓯ ꓣꓳ ꓕꓲ ꓜꓴꓻ ꓟ ꓖꓶ ꓮ ꓡ ꓖꓲ ꓡ ꓡꓰ ꓟꓽ ꓢꓷꓸ ꓕꓲ ꓓꓴꓽ ꓙ ꓥꓳ꓿ ꓙꓲ ꓚꓱꓹ ꓗꓪ ꓠꓴ ꓕꓶꓻ ꓕꓶꓻ ꓕꓲ ꓠꓴ ꓮ ꓟꓳ ꓠꓽ ꓟꓲ ꓦꓲ ꓛꓳ ꓥꓳ ꓙꓱ ꓡ ꓖꓶ ꓥꓪ ꓠꓯ ꓟꓽ ꓡꓳ ꓣꓳ ꓐꓯ ꓖꓶ ꓣꓳ ꓟꓷꓽ ꓠꓷꓹ ꓕꓱ ꓟ ꓡ ꓛꓱ ꓕꓱ ꓟ ꓠꓯ ꓐꓯ ꓡꓰ ꓐꓯ ꓡꓰ ꓐꓯ ꓡꓰ ꓗꓷ ꓬꓰ ꓐꓯ ꓠꓽ ꓠꓯ ꓖ ꓧꓶ ꓔꓳꓹ ꓐꓲ ꓟ ꓥ ꓢꓲ ꓧꓹ ꓟ ꓛꓱꓽ ꓪꓴꓸ ꓫꓵꓽ ꓙꓳ ꓟ ꓙꓳ ꓙꓳ ꓥ꓿ ꓟꓽ ꓧꓹ ꓟ ꓛꓱꓽ ꓪ ꓟ ꓥ꓾ ꓟꓽ ꓧꓹ ꓟ ꓛꓱꓽ ꓪ ꓡꓰ ꓥꓳ ꓐꓯ ꓠꓬ ꓮ ꓡꓲ ꓬꓲ ꓡꓰ ꓐꓯ ꓜꓽ ꓟꓳ ꓡꓰ ꓐꓯ ꓠꓲꓹ ꓫꓵ꓿ ꓖ ꓧꓶ ꓟꓷꓽ ꓠꓷꓹ ꓐꓯ ꓡꓰ ꓐꓯ ꓔ ꓧꓶ ꓮꓽ ꓘꓶꓸ ꓪꓴꓽ ꓡ ꓟꓴ ꓡ ꓚꓱꓹ ꓟ ꓥ ꓥꓳ꓿ ꓕꓱ ꓡꓱ ꓫꓵꓽ ꓡꓰ ꓙꓳ ꓟ ꓙꓳ ꓙꓳ ꓥ꓿ ꓮꓽ ꓙꓵ ꓡꓱꓸꓼ ꓔꓯ ꓖꓶ ꓠꓲꓹ ꓢꓲ ꓓꓴ ꓟ ꓥ꓿ ꓥ ꓟ ꓥ꓿ ꓢꓪꓸ ꓗꓴꓸ ꓠꓽ ꓔ꓾ ꓒꓯꓽ ꓗꓴꓸ ꓠꓽ ꓔ꓾ ꓓꓴꓽ ꓙꓽ ꓗꓴꓸ ꓠꓽ ꓔ꓾ ꓠꓴ ꓐꓱ ꓶ ꓪꓴꓽ ꓡ ꓓꓴ꓾ ꓠꓴ ꓐꓱ ꓶ ꓦꓯꓸ ꓡꓳꓼ ꓪ ꓡꓰ ꓓꓴ ꓢꓯꓼ ꓖꓶ ꓔꓬ ꓥꓳ ꓐꓯ ꓢꓲ ꓠꓴ ꓦꓯꓸ ꓕ ꓐꓯ ꓕ ꓐꓯ ꓪꓴꓸ ꓡꓰ ꓟꓽ ꓥ꓿ ꓠꓴ ꓔꓯ ꓶꓼ ꓘꓶꓽ ꓫꓱꓸ ꓘꓶꓽ ꓖꓶ ꓔꓬ ꓫꓵꓽ ꓮꓽ ꓘꓶꓸ ꓫꓸ ꓟꓳ ꓐꓯ ꓠꓲꓹ ꓫꓵ꓿ ꓐꓯ ꓠꓲꓹ ꓫꓵ ꓟ ꓕꓱ ꓟ ꓠꓬ ꓣꓳ ꓡ ꓛꓱ ꓔꓯ ꓙꓵꓽ ꓐꓯ ꓟ ꓠꓬ ꓢꓴ ꓔꓯ ꓮꓽ ꓓꓳ ꓐꓯ ꓡꓰ ꓐꓯ ꓡꓰ ꓐꓯ ꓟ ꓖꓶ ꓟꓽ ꓥ ꓥ꓿ ꓢꓴ ꓔꓯ ꓟꓽ ꓙꓲˍ ꓟ꓾ ꓢꓴ ꓔꓯ ꓗꓸ ꓠ ꓬꓰˍ ꓟ꓾ ꓢꓴ ꓔꓯ ꓠꓲꓹ ꓟ ꓫꓸ ꓬꓲ ꓝꓲˍ ꓟ꓾ ꓢꓴ ꓔꓯ ꓕꓲ ꓟꓲꓽ ꓕꓯ ꓡꓯ ꓬꓲ ꓟꓶ ꓟꓽ ꓕꓳ ꓝꓲˍ ꓟ ꓐꓯ ꓘꓶ ꓪꓴꓸ ꓡꓰ ꓫꓵꓽ ꓕꓲ ꓧꓪꓹ ꓧꓪ ꓟꓽ ꓓꓳ ꓬꓰ꓿ ꓕꓲ ꓧꓪꓹ ꓧꓪ ꓓꓳ ꓬꓲ ꓗꓴˍ ꓥ꓿ ꓮ ꓠꓲ ꓠꓬ ꓣꓳ ꓥ ꓟꓲ ꓡꓯꓼ ꓫꓵ ꓮ ꓡꓲ ꓡꓰ ꓐꓯ ꓓꓴꓽ ꓙꓽ ꓢꓲ ꓠꓬꓲ ꓥ ꓢꓴ ꓕꓯ ꓪꓴꓸ ꓡꓰ ꓐꓯˍ ꓟ ꓠꓽ ꓔꓲꓸ ꓔꓲ ꓗꓷ ꓦ ꓡꓱ ꓚꓱꓹ ꓥꓪ ꓬꓲ ꓖꓳꓽ ꓥ ꓐꓱ ꓬꓯꓼ ꓠꓯ ꓗꓪ ꓮ ꓠꓯ ꓝꓮꓲ ꓕꓲ ꓫꓵꓽ ꓖꓳ ꓟ ꓥꓪ ꓓꓴꓽ ꓙꓽ ꓛꓲ ꓡ ꓟ ꓠꓬ ꓢꓴ ꓔꓯ ꓦ ꓗꓪ ꓦ ꓙ ꓖꓴ ꓗꓪ ꓔꓶ ꓞꓰꓻ ꓠꓹ ꓟ ꓕꓱ ꓡꓱ ꓫꓵꓽ ꓐꓯˍ ꓟ ꓔꓯ ꓐꓯ ꓐꓷˍ ꓥꓳ ꓐꓯˍ ꓟ ꓥꓪ ꓠꓲꓹ ꓟ ꓗꓪ ꓕꓱ ꓓꓴꓽ ꓙꓽ ꓛꓲ ꓡ ꓥꓳ꓿ ꓪꓴ-ꓢ ꓔꓯ ꓟꓽ ꓙ ꓡꓯꓽ ꓘꓳ ꓠꓹ ꓟ꓾ ꓦ ꓢꓯꓼ ꓐꓽ ꓡꓰ ꓠꓹ ꓟ꓾ ꓪꓽ ꓟꓽ ꓘꓴ ꓠꓹ ꓟ ꓕꓱ ꓡꓱ ꓫꓵꓽ ꓐꓯ ꓒꓬꓽˍ ꓟ ꓥ꓾ ꓕꓱ ꓡꓱ ꓫꓵꓽ ꓐꓯ ꓩꓴ ꓗꓷˍ ꓟ꓾ ꓕꓱ ꓡꓱ ꓫꓵꓽ ꓐꓯ ꓠ ꓬꓲ ꓝꓲˍ ꓟ ꓟꓬꓽ ꓠꓬꓲ ꓠꓬ ꓕꓱ ꓡꓱ ꓫꓵꓽ ꓥ ꓓꓳ ꓐꓰ ꓥꓪ ꓚꓲ ꓛꓬ ꓕꓲ ꓓꓴꓽ ꓙꓽ ꓓꓳ ꓡ꓿ ꓟꓷꓽ ꓠꓷꓹ ꓠꓬ ꓮ ꓕꓯ ꓟꓽ ꓕꓱ꓾ ꓢꓴ ꓔꓯ ꓠ ꓣꓳ ꓫꓵꓽ ꓡꓰ ꓟꓽ ꓕꓱ ꓗꓷ꓿ ꓮ ꓟꓶ ꓕ ꓡꓳ ꓫꓵ ꓕꓲ ꓜꓴꓻ ꓠꓲ ꓕꓱ ꓓꓴ ꓟ ꓠꓲ ꓐꓯ ꓐꓯ ꓧꓪ ꓠꓲ ꓥꓪ ꓟꓽ ꓐꓯ ꓢꓴ꓿ ꓠꓴ ꓪꓽ ꓗꓷ ꓕꓽ ꓗꓷ ꓐꓯ ꓙꓽ ꓥꓳ꓿ ꓮ ꓘꓶꓸ ꓪꓴꓸ ꓡꓰ ꓮ ꓡꓲ ꓐꓯ ꓠꓸ ꓑꓳ ꓗꓪ ꓠ ꓠꓽ ꓗꓸ ꓓꓴ ꓫꓵꓽ ꓡꓰ ꓕꓯ ꓧꓪ ꓧꓪ ꓪꓴꓸ ꓡꓰ ꓕꓱ ꓩꓴ ꓡꓳ ꓫꓵꓽ ꓡꓳ ꓫꓵꓽ ꓪꓴꓸ ꓡꓰ ꓙꓳˍ꓿ ꓮ ꓡꓲ ꓠꓬꓲ ꓜꓽ ꓟꓳꓽ ꓐꓱ ꓫꓬꓼ ꓠꓯꓸ ꓟꓽ ꓥ꓿ ꓗꓳꓹ ꓓꓵꓽ ꓘꓴꓽ ꓗꓪ ꓠꓬ ꓡ ꓛꓱ ꓠꓬ ꓮꓽ ꓘꓶꓸ ꓪꓴꓽ ꓬꓲ ꓧꓶꓸ ꓤ ꓗꓹ ꓪꓴꓸ ꓫꓵꓽ ꓙꓲ ꓓꓳꓽ ꓟꓽ ꓓ ꓐꓯˍ ꓟ ꓬ-ꓗꓴ ꓕꓳ ꓶ ꓗꓪ ꓐꓯ ꓕꓽ ꓠꓽ ꓮ ꓡꓲ ꓠꓬꓲ ꓪꓴꓸ ꓡꓰ ꓥ ꓟꓲ ꓣꓳ ꓠꓬ ꓦ ꓡꓱ ꓢꓴ ꓬꓲ ꓤ ꓬꓲ ꓠꓱ ꓥ ꓕꓯ ꓪꓴ-ꓢ ꓐꓯ ꓘꓶꓽ ꓗꓪ ꓐꓰ ꓥ ꓣꓳ ꓠꓯꓸꓼ ꓗꓪ ꓔꓬ ꓟ ꓥ ꓠꓬ ꓢꓲꓽ ꓫꓬ ꓟ ꓗꓪ ꓐꓰ ꓣꓳ ꓗꓳ ꓓꓵꓽ ꓡꓯꓽ ꓗꓸ ꓣꓳ ꓡ ꓛꓱ ꓕꓱ ꓫꓵꓽ ꓔꓯ ꓙꓵꓽ ꓪ ꓡꓰ ꓠꓹ ꓟ ꓥ ꓟꓲ ꓣꓳ ꓖꓳ ꓡꓱ ꓢꓯꓼ ꓕꓴ ꓡꓯ꓿ ꓝꓮꓲ ꓚꓳ ꓐꓳ ꓐꓯ ꓔ ꓟ ꓠꓬ ꓣꓳ ꓐꓹ ꓐ ꓪꓴ-ꓢ ꓡꓰ ꓣꓳ ꓐꓹ ꓐ ꓪꓴ-ꓢ ꓔꓯ ꓥ ꓠꓬ ꓣꓳ ꓐꓹ ꓐ ꓪꓴ-ꓢ ꓬꓲ ꓙꓲ ꓚꓱꓹ ꓗꓪ ꓣꓳ ꓢꓲ ꓒꓽ ꓬꓲ ꓙꓲ ꓚꓱꓹ ꓗꓪ ꓦ ꓡꓱ ꓚꓱꓹ ꓗꓪ ꓚ ꓢꓴ ꓣꓳ ꓐꓹ ꓐ ꓪꓴ-ꓢ ꓡꓰ ꓚꓬꓹ ꓖꓶ ꓡ ꓠꓹ ꓟ ꓕꓱ ꓟ ꓠꓬ ꓖꓳ ꓗꓪ ꓡꓯꓼ ꓫꓵ ꓖꓳ ꓡꓱ ꓐꓯ ꓦ ꓥ꓿ ꓜꓻ ꓛꓲ ꓟꓶ ꓛꓲ ꓫꓸ ꓢꓴ ꓟꓶ ꓢꓴ ꓔꓯ ꓬꓲ ꓙ ꓢꓴ ꓔꓯ ꓟꓽ ꓞꓲ ꓚꓲ ꓛꓬ ꓔꓯ ꓟꓲ ꓠꓯ ꓚꓱꓹ ꓗꓪ ꓐꓰ ꓟꓽ ꓫꓬꓹ ꓟꓽ ꓗꓷ ꓡꓰ ꓝꓲ ꓢꓴ ꓠꓬ ꓦ ꓡꓱ ꓢꓴ ꓚꓵ ꓚꓬꓹ ꓖꓶˍ ꓥꓳ꓿ ꓪꓴꓸ ꓔꓯ ꓚꓳ ꓐꓳ ꓔꓲ ꓕꓲ ꓡꓰ ꓐꓯˍ ꓢꓲ ꓐꓴ ꓮꓽ ꓘꓶꓸ ꓠꓲꓹ ꓗꓪ ꓫꓵ ꓔꓴ ꓮꓽ ꓢꓴ ꓟ ꓗ ꓐꓳ ꓕꓲ ꓕꓱ ꓗꓪ ꓠꓬ ꓣꓳ ꓔꓯ ꓮꓽ ꓘꓶꓸ ꓕꓻ ꓟ ꓡꓰ ꓐꓰ ꓗꓹ ꓚꓳ ꓐꓳ ꓢꓴ ꓔꓯ ꓬꓰ ꓙ ꓢꓴ ꓜꓽ ꓛꓲ ꓟꓶ ꓛꓲ ꓔꓯ ꓬꓰ ꓙ ꓢꓴ ꓣꓳ ꓚꓲ ꓛꓬ ꓗꓳ ꓓꓵ ꓣꓳ ꓡ ꓛꓱ ꓔꓯ ꓙꓲ ꓢꓲ ꓠꓬꓲ ꓟꓲ ꓠꓯ ꓗꓪ ꓟ ꓕꓱ ꓡꓱ ꓫꓵꓽ ꓗꓪ ꓐꓰ ꓣꓳ ꓔꓯ ꓣꓳ ꓗꓳ ꓓꓵ ꓔꓯ ꓟꓽ ꓫꓬ ꓟꓽ ꓗꓷ ꓡꓰ ꓢꓴ ꓥꓳ ꓐꓯ ꓠꓬ ꓔꓯ ꓙꓲ ꓚꓱꓹ ꓗꓪ ꓦ ꓡꓱ ꓚꓱꓹ ꓗꓪ ꓦ ꓡꓱ ꓚꓱꓹ ꓗꓪ ꓬꓲ ꓚꓵ ꓥ ꓦ ꓡꓱ ꓚꓱꓹ ꓗꓪ ꓔꓶ ꓦ ꓡꓱ ꓔꓬ ꓢꓴ ꓙꓲ-ꓢꓴ ꓢꓲ ꓤ ꓚꓵ ꓦ ꓡꓱ ꓢꓴ ꓚꓵ ꓢꓪꓸ ꓖꓶˍ ꓥꓳ꓿ ꓮꓽ ꓘꓶꓸ ꓠꓲꓹ ꓘꓪ ꓫꓵ ꓓꓴ ꓥꓳ ꓟꓽ ꓥ꓿ ꓝꓮꓲ ꓬꓲ ꓟꓶꓽ ꓕꓲ ꓝꓲꓸ ꓗꓪ ꓬꓳ-ꓐꓲ ꓕꓳ 23 ꓕꓱ 11 12 ꓝꓲꓸ ꓗꓪ ꓥꓪ ꓠꓬ ꓬꓲ ꓛꓲ ꓕꓳ ꓗꓪ ꓛꓳ ꓫꓱꓽ ꓔꓬ ꓥꓳ꓿ ꓬꓲ ꓚꓱꓹ ꓗꓪ ꓟꓽ ꓧꓶꓸ ꓙꓰ ꓙꓰ ꓚ ꓔꓬ ꓥꓳ꓿ ꓬꓲ ꓕꓵꓼ ꓪ ꓔꓯˍ ꓟꓲ ꓮ ꓕꓯˍ ꓟꓲ ꓟꓽ ꓒꓳꓹ ꓙꓰ ꓠꓬꓲ ꓬꓲ ꓐꓯ ꓘꓶꓽ ꓔꓯ ꓥꓪ ꓮ ꓕꓯˍ ꓟꓲ ꓒꓵꓽ ꓛꓳ ꓔꓬ ꓡꓳ꓿ ꓮ ꓠꓯ ꓬꓳ-ꓐꓲ ꓠꓲ ꓬꓲ ꓚꓲ ꓛꓬ ꓢꓷꓸ ꓙ ꓟꓳ ꓙ ꓔ ꓟ ꓖꓶ ꓟꓽ ꓥ꓿ ꓥꓪ ꓠꓬ ꓬꓲ ꓛꓲ ꓕꓳ ꓗꓪ ꓮ ꓕꓯˍ ꓟꓲ ꓫꓱꓽ ꓔꓬ ꓥꓳ꓿ ꓬꓲ ꓛꓲ ꓕꓳ ꓗꓪ ꓐꓯ ꓕꓯ ꓠꓬ ꓕꓲ ꓬꓲ ꓕꓴꓽ ꓪ ꓔꓯ ꓛꓳ ꓔꓬ꓾ ꓬꓲ ꓙꓲꓽ ꓚꓱꓹ ꓔꓯ ꓛꓳ ꓔꓬ ꓥꓳ꓿ ꓬꓲ ꓠꓯꓸꓼ ꓗꓪ ꓔꓬ ꓗꓪ ꓪꓴ-ꓢ ꓐꓰ ꓮ ꓕꓯˍ ꓟꓲ ꓕꓲ ꓪꓺꓼ ꓙ ꓫꓱꓽ ꓔꓯ ꓕꓱ ꓟ ꓠꓬ ꓪꓴ-ꓢ ꓬꓲ ꓛꓲ ꓕꓳ ꓕꓲ ꓥꓳ꓿ ꓠꓬꓲ ꓠꓬꓲ ꓪꓴ-ꓢ ꓬꓲ ꓛꓲ ꓕꓳ ꓕꓲ ꓓꓽ ꓟ ꓕꓯ ꓟ ꓡꓰ ꓐꓯ ꓕꓯ ꓢꓲ ꓫꓬ ꓕꓳ ꓕꓱ ꓟ ꓥꓳ꓿ ꓝꓮꓲ ꓟꓽ ꓞꓲ ꓬꓲ ꓚꓱꓹ ꓗꓪ ꓟꓽ ꓧꓶꓸ ꓙꓰ ꓙꓰ ꓚ ꓔꓬ ꓡꓳ꓿ ꓣꓳ ꓕꓲ ꓜꓴꓻ ꓟ ꓕꓲ ꓧꓪꓹ ꓕꓲ ꓧꓪꓹ ꓮ ꓣꓳ ꓤ ꓧꓹ ꓙꓰˍ ꓟ ꓡꓰ ꓐꓰ ꓕꓲ ꓧꓪꓹ ꓕꓲ ꓧꓪꓹ ꓖꓳ ꓡꓱ ꓧꓹ ꓙꓰ ꓫꓵꓽ ꓖꓳ ꓡꓱ ꓫꓵꓽ ꓖꓶ ꓣꓳ ꓕꓱ ꓡꓱ ꓙꓳꓽ ꓗꓪ ꓥ ꓣꓳ ꓕꓱ ꓡꓱ ꓧꓪꓸ ꓛꓲ ꓡꓯ꓿ ꓝꓮꓲ ꓗꓪ ꓬꓳ-ꓐꓲ ꓡꓰ ꓐꓯˍ ꓟ ꓡꓰ ꓐꓰ ꓥꓪ ꓠꓬ ꓮ ꓕꓯˍ ꓟꓲ ꓪꓴ-ꓢ ꓐꓯ ꓘꓶ ꓔꓯ ꓒꓵꓽ ꓛꓳ ꓔꓬ ꓥꓳ ꓐꓯˍ ꓟ ꓡꓰ ꓐꓰ ꓣꓳ ꓥ ꓟꓲ ꓕꓵꓼ ꓪ ꓙꓲ ꓚꓱꓹ ꓥꓳ꓿ ꓣꓳ ꓢꓳ ꓗꓷ ꓟ ꓗꓪ ꓪꓴ-ꓢ ꓐꓯ ꓘꓶ ꓛꓳˍ ꓟ ꓗꓪ ꓬꓲ ꓕꓵꓼ ꓪ ꓔꓯ ꓛꓳˍ ꓟ ꓗꓪ ꓡꓳꓹ ꓬꓲ ꓗꓪ ꓛꓲ ꓣꓳ ꓛꓳ ꓪ ꓡꓰ ꓝꓲ ꓡꓯ꓿ ꓮ ꓡꓲ ꓥ ꓟꓲ ꓪꓴ-ꓢ ꓐꓯ ꓘꓶ ꓔꓯ ꓒꓵꓽ ꓛꓳ ꓢꓴ ꓕꓲ ꓣꓳ ꓠꓯꓸ ꓘꓴꓽ ꓗꓪ ꓠꓬ ꓪꓴ-ꓢ ꓡꓰ ꓶꓼ ꓛꓳ ꓫꓱ ꓛꓳ ꓝꓲˍ ꓟ ꓶꓼ ꓙꓳ ꓫꓱ ꓙꓳˍ ꓟ ꓟꓶ ꓢꓴ ꓥꓳ꓿ ꓥꓪ ꓕꓱ ꓡꓱ ꓓꓴꓽ ꓙ ꓶꓼ ꓙꓳ ꓫꓱ ꓙꓳˍ ꓟ ꓕꓱ ꓟ ꓠꓬ ꓮꓸ ꓫꓵ ꓥ ꓐꓯ ꓠꓬ ꓶꓼ ꓙꓳ ꓫꓱ ꓙꓳ ꓢꓴ ꓕꓲ ꓣꓳ ꓠꓬ ꓐꓹ ꓐ ꓪꓴ-ꓢ ꓔꓯ ꓟꓳꓻ ꓪ ꓢꓴ ꓥ ꓡꓳ꓿ ꓮ ꓟꓯ꓿ ꓥ ꓟ ꓥ ꓶꓼ ꓙꓳ ꓫꓱ ꓙꓳ ꓢꓴ ꓕꓲ ꓣꓳ ꓠꓬ ꓪꓴ-ꓢ ꓔꓯ ꓚꓵ ꓚꓵ ꓟꓳꓻ ꓪ ꓥꓳ꓿ ꓖꓳ ꓡꓱ ꓠꓬꓲ ꓡꓳꓹ ꓬꓲ ꓗꓪ ꓛꓲ ꓪꓴ-ꓢ ꓬꓲ ꓕꓵꓼ ꓪ ꓬꓲ ꓙꓲꓽ ꓚꓱꓹ ꓪꓴ-ꓢ ꓬꓲ ꓐꓯ ꓘꓶꓽ ꓔꓯ ꓒꓵꓽ ꓛꓳ ꓢꓴ ꓒꓬꓱꓼ ꓡ ꓝꓲ ꓡꓯ꓿ ꓒꓵꓽ ꓛꓳ ꓢꓴ ꓬꓰ ꓡꓯ ꓐꓰ ꓠꓬꓲꓸ ꓠꓬꓲ ꓟꓶꓼ ꓘꓶꓽ ꓗꓪ ꓪꓴ-ꓢ ꓐꓯ ꓘꓶꓽ ꓗꓪ ꓐꓰ ꓣꓳ ꓢꓯꓼ ꓖꓶ ꓪꓴꓸ ꓡꓯꓽ ꓘꓳ ꓗꓷ ꓟ ꓠꓬ ꓕꓱ ꓟꓬ ꓛꓲ ꓥꓳ꓿ ꓮꓽ ꓙꓵ ꓢꓴ ꓔꓯ ꓧꓪ ꓧꓪ꓿